ꓙꓵꓻ ꓢꓴ ꓧꓪ ꓧꓪ꓾ ꓠꓬꓲ ꓟꓲ ꓕꓱ ꓕꓲ ꓙꓰ ꓗꓪ ꓣꓳ ꓕꓲ ꓡꓰ ꓐꓰ ꓢꓯꓼ ꓖꓶ ꓙ ꓡꓰ ꓧꓳ ꓓꓴ ꓬꓲ ꓙꓵꓻ ꓪꓴ-ꓢ ꓡꓰ ꓝꓲ ꓖꓶ ꓡ ꓟ ꓑꓶꓸ ꓓꓴ ꓪꓴ-ꓢ ꓔꓯ ꓮꓽ ꓘꓶꓸ ꓫꓸ ꓟꓳ ꓥ꓿ ꓖꓳ ꓡꓱ ꓠꓬꓲ ꓟꓲ ꓕꓱ ꓕꓲ ꓙꓰ ꓗꓪ ꓣꓳ ꓙ ꓡꓯꓽ ꓘꓳ ꓠꓲꓹ ꓫꓵˍ ꓟ ꓠꓬ ꓣꓳ ꓕꓲ ꓣꓳ ꓛꓳꓽ ꓕꓲ ꓣꓳ ꓬꓰ ꓓꓴ ꓟꓬꓱꓽ ꓐꓯ ꓢꓲ ꓙ ꓡꓯꓽ ꓘꓳ ꓠꓲꓹ ꓫꓵˍ꓿ ꓮꓸ ꓫꓵ ꓐꓯ ꓣꓳ ꓕꓲ ꓣꓳ ꓡꓰ ꓕꓲ ꓣꓳ ꓬꓰ ꓓꓴ ꓟꓬꓱꓽ ꓐꓯ ꓠꓲꓹ ꓫꓵˍ ꓟ ꓠꓬ ꓕꓲ ꓠꓬꓲ ꓡꓰ ꓕꓲ ꓠꓬꓲ ꓬꓰ ꓓꓴ ꓟꓬꓱꓽ ꓥ ꓐꓷ ꓥ꓿ ꓕꓲ ꓣꓳ ꓟꓽ ꓥ ꓕꓲ ꓣꓳ ꓬꓰ ꓓꓴ ꓟꓲꓽ꓿ ꓪꓴ-ꓢ ꓤ ꓠꓱ ꓟ ꓬꓲ ꓙꓲˍ ꓟ ꓟꓲꓽ ꓠꓬ ꓠꓴ ꓬꓰ ꓟꓽ ꓪ ꓐꓯ ꓡꓰ ꓢꓴ ꓬꓰ ꓪ꓾ ꓢꓴ ꓬꓰ ꓟꓽ ꓪ ꓡꓰ ꓣꓳ ꓬꓰ ꓪ꓿ ꓖꓳ ꓡꓱ ꓠꓬꓲ ꓣꓳ ꓪꓴ-ꓢ ꓤ ꓠꓱ ꓐꓴ ꓕꓲ ꓣꓳ ꓡꓰ ꓕꓲ ꓣꓳ ꓬꓰ ꓓꓴ ꓟꓲꓽ ꓠꓬ ꓐꓯ ꓖꓶ ꓐꓯ ꓖꓶ ꓟꓽ ꓓ ꓙꓳˍ ꓥ꓿ ꓠꓬꓲ ꓟꓲ ꓖꓶ ꓙꓳˍ꓾ ꓢ ꓠꓯꓼ ꓖꓶ ꓙꓳˍ꓾ ꓣꓳ ꓦꓬꓼ ꓠꓬꓲ ꓟꓽ ꓖꓴ ꓡꓰ ꓕ ꓑꓳꓸ ꓠꓬ ꓙꓲˍ ꓟ ꓟꓲꓽˍ ꓐꓰ ꓪꓴ-ꓢ ꓟꓲꓽ ꓕꓱ ꓟ ꓠꓯꓼ ꓕꓱ ꓡꓱ ꓙꓳˍ ꓐꓷ꓿ ꓖꓳ ꓟ ꓑꓶꓸ ꓓꓴ ꓣꓳ ꓕꓲ ꓣꓳ ꓡꓰ ꓕꓲ ꓣꓳ ꓬꓰ ꓓꓴ ꓟꓲꓽ ꓔꓯ ꓟꓳꓸ ꓣꓳ ꓡꓯꓽ ꓫꓵ ꓙ ꓡꓯꓽ ꓘꓳ ꓓꓴ ꓥꓳ ꓥ꓿ ꓮ ꓪꓯꓼ ꓠꓬ ꓬꓲ ꓔꓲ ꓪꓯꓼ ꓔꓲ ꓐꓯ ꓕꓲ ꓫꓵꓽ ꓟ ꓠꓬ ꓮꓽ ꓘꓶꓸ ꓡ ꓔꓲ ꓣꓳ ꓫꓵꓽ ꓘꓶꓽ ꓘꓹ ꓒ ꓕꓲ ꓟ ꓓꓰ ꓥꓳ꓿ ꓬꓲ ꓔꓯ ꓐꓶ ꓢꓰꓼ ꓠꓹ ꓟ ꓟꓽ ꓢ꓿ ꓬꓲ ꓔꓲ ꓬꓲ ꓔꓲ ꓙꓱꓽ ꓙꓳ ꓟ ꓑꓶꓸ ꓓꓴ ꓧꓪ ꓡꓰ ꓮꓽ ꓘꓶꓸ ꓧꓪ ꓟꓳ ꓟꓽ ꓓ ꓕꓱ ꓡꓱ ꓗꓹ ꓥ꓿ ꓖꓳ ꓟ ꓑꓶꓸ ꓓꓴ ꓮ ꓪꓯꓼ ꓔꓲ ꓐꓶ ꓢꓴ ꓔꓯ ꓠꓬ ꓮꓽ ꓘꓶꓸ ꓙ ꓟꓳ ꓪ ꓥ꓿ ꓬꓲ ꓢꓲꓽ ꓛꓲ ꓡꓰ ꓮꓽ ꓘꓶꓸ ꓪꓽ ꓠꓬꓲ꓿ ꓖꓳ ꓟ ꓑꓶꓸ ꓓꓴ ꓮ ꓪꓯꓼ ꓔꓲ ꓠꓬ ꓮꓽ ꓘꓶꓸ ꓪꓽ ꓠꓬꓲ ꓬꓲ ꓔꓲ ꓬꓲ ꓔꓲ ꓥ ꓟ ꓑꓶꓸ ꓓꓴ ꓕꓱ ꓡꓱ ꓗꓹꓳ꓿ ꓖꓳ ꓡꓱ ꓟꓲ ꓞꓳ ꓤ ꓪꓽ ꓤ ꓠꓬ ꓬꓲ ꓔꓲ ꓟꓽ ꓥ ꓥ꓿ ꓠꓬꓲꓽ ꓢ ꓣꓳ ꓙꓳ ꓐꓯ ꓠꓬ ꓕꓲ ꓦꓲ ꓗꓷ ꓡꓰ ꓪ꓿ ꓮ ꓐꓯ ꓥꓪꓽ ꓞꓲ ꓦꓲ ꓙꓳ ꓐꓯ ꓞꓳ ꓘꓹ ꓕꓲ ꓟ ꓗꓷ ꓡꓰ ꓪ꓿ ꓖꓳ ꓐꓯ ꓠꓬꓲꓽ ꓔꓴ ꓦꓲ ꓙꓳ ꓐꓯ ꓡꓳ ꓒꓱ ꓕꓲ ꓟ ꓗꓷ ꓡꓰ ꓪ꓿ ꓕꓲ ꓢꓯꓹ ꓦꓲ ꓙꓳ ꓠꓬ ꓗꓴꓷꓼ ꓕꓲ ꓟ ꓗꓷ ꓡꓰ ꓪ꓿ ꓞꓳ ꓤ ꓪꓽ ꓤ ꓠꓬ ꓕꓱ ꓡꓱ ꓗꓹꓳ ꓥ꓿ ꓪꓸ ꓜꓲ ꓣꓳ ꓪꓴ-ꓢ ꓤ ꓠꓱ ꓐꓴ ꓠꓬ ꓕꓲ ꓟ ꓛꓳꓽ ꓕꓲ ꓟ ꓝꓸ ꓞꓯꓼ ꓡꓯꓽ ꓘꓳˍ ꓟ ꓝꓸ ꓡꓯꓽ ꓘꓳˍ ꓟ ꓡ ꓞꓳ ꓥꓳ ꓥ꓿ ꓢꓲ ꓜꓲ ꓕꓲ ꓟ ꓔꓯ ꓫꓱˍ ꓥꓳ ꓥ꓿ ꓢꓲ ꓜꓲ ꓕꓲ ꓟ ꓠꓬ ꓕꓱ ꓡꓱ ꓐꓰ ꓣꓳ ꓔꓯ ꓬꓲ ꓡꓯꓼ ꓗꓸ ꓠꓬ ꓠꓴ ꓪꓴꓻ ꓗꓴꓸ ꓠꓴ ꓪꓴꓻ ꓐ ꓡ ꓪꓴꓻ ꓗꓴ ꓟꓽ ꓓ ꓡꓯ꓿ ꓢꓲ ꓡꓯꓼ ꓗꓸ ꓠꓬ ꓐꓯ ꓡꓰ ꓟꓯꓼ ꓖꓴ ꓟꓽ ꓓ꓿ ꓕꓲ ꓗꓪ ꓙꓳ ꓬꓲ ꓜꓲ ꓕꓲ ꓡꓰ ꓛꓱ ꓕꓯ ꓙꓱ ꓛꓲ ꓔꓬ ꓙꓳ ꓧꓹ ꓢꓴ ꓖꓪ ꓙꓳ ꓕꓳ ꓙꓳ ꓧꓹ ꓢꓴ ꓖꓪ ꓙꓳ ꓢꓲ ꓜꓲ ꓡꓯꓼ ꓧꓹ ꓠꓬ ꓐꓯ ꓡꓰ ꓐꓯ ꓖꓴ ꓟꓽ ꓓ ꓙꓳ꓿ ꓖꓳ ꓟ ꓪꓴꓸ ꓙꓳ ꓠꓬꓲꓸ ꓟꓲ ꓣꓳ ꓙꓲ-ꓢꓴ ꓢꓲ ꓤ ꓐꓴ ꓥ ꓟꓲ ꓐꓯ ꓖꓴ ꓟꓽ ꓓ ꓟ ꓡ ꓞꓳ ꓬꓲ ꓜꓴ ꓕꓲ ꓟ ꓕꓲ ꓥꓳ ꓥ꓿ ꓖꓳ ꓡꓱ ꓠꓬꓲ ꓮ ꓡꓲ ꓫꓬꓼ ꓐꓯ ꓡꓰ ꓣꓳ ꓠꓬ ꓮꓲ ꓠꓬꓲ ꓤ ꓮ ꓝꓲ ꓠꓬꓲ ꓟ ꓥꓳ ꓕꓱ ꓡꓱ ꓐꓯˍ ꓥ꓿ ꓪꓴ-ꓢ ꓕꓲ ꓣꓳ ꓔꓯ ꓮꓽ ꓐꓽ ꓘꓴ ꓟꓶ ꓡꓰ ꓢꓴ꓾ ꓢꓲꓽ ꓫꓬ ꓟ ꓦ ꓕꓲ ꓣꓳ ꓗꓪ ꓐꓰ ꓫꓬꓹ ꓦꓵ ꓟꓶ ꓢꓴ꓾ ꓢꓲ ꓒꓽ ꓬꓰ-ꓢꓴ ꓗꓪ ꓐꓰ ꓖꓳ ꓓꓱ ꓔꓲꓹ ꓟꓶ ꓡꓰ ꓢꓴ ꓕꓲ ꓣꓳ ꓕꓲ ꓣꓳ ꓠꓬ ꓣꓳ ꓮ ꓬꓲꓼ ꓠꓬꓲ ꓤ ꓝꓲ ꓠꓬꓲ ꓟ ꓥꓳ ꓥ꓿ ꓥꓳ ꓫꓱ ꓟ ꓫꓱ ꓮꓸ ꓫꓵ ꓟꓽ ꓛꓲ꓾ ꓮꓽ ꓟ ꓗꓴꓷꓼ ꓟ ꓔꓬ ꓮꓸ ꓫꓵ ꓟꓽ ꓛꓲ꓾ ꓣꓳ ꓪꓴ-ꓢ ꓤ ꓠꓱ ꓐꓴ ꓠꓬ ꓕꓲ ꓟ ꓕꓲ ꓟꓵꓽ ꓗꓪ ꓔꓬ ꓐꓰ ꓮꓸ ꓬꓲꓼ ꓠꓬꓲ ꓤ ꓮꓸ ꓝꓲ ꓠꓬꓲ ꓟ ꓐꓴ ꓡꓰ ꓥꓳ꓿ ꓢ ꓖꓪ ꓠꓽ ꓙꓲ-ꓢꓴ ꓗꓴꓷꓼ ꓠꓯꓸꓼ ꓗꓪ ꓪꓴ-ꓢ ꓗꓴꓷꓼ ꓠꓯꓸꓼ ꓗꓪ ꓕꓲ ꓡꓲꓸ ꓐꓰ ꓔꓬ ꓙꓰ ꓠ ꓗꓹ ꓢꓴ ꓪꓴ-ꓢ ꓬꓲ ꓑ ꓫꓬꓼ ꓐꓴ ꓡꓰ ꓥꓳ ꓥ꓿ ꓖꓳ ꓡꓱ ꓠꓬꓲ ꓣꓳ ꓙꓲ-ꓢꓴ ꓢꓲ ꓤ ꓐꓴ ꓕꓲ ꓣꓳ ꓡꓰ ꓕꓲ ꓣꓳ ꓬꓲꓻ ꓓꓳ ꓟꓲꓽ ꓬꓲ ꓪꓴꓸ ꓕꓲ ꓘꓶꓽ ꓗꓪ ꓠꓬꓲ ꓕꓲ ꓣꓳ ꓛꓳꓽ ꓕꓲ ꓣꓳ ꓧꓳꓹ ꓡꓯꓽ ꓘꓳ ꓕꓲ ꓠꓱꓸ ꓐꓯꓼ ꓠꓱꓸ ꓙꓲ ꓔꓯ ꓐꓯ ꓕꓲ ꓣꓳ ꓫꓵꓽ ꓟꓽ ꓥ꓿ ꓕꓳ ꓜꓲꓻ ꓐꓰ ꓠꓬ ꓠꓬꓲꓸ ꓜꓲꓻ ꓜꓲꓻ ꓫꓵꓽ ꓕꓲ ꓟꓽ ꓟꓽ ꓥ꓿ ꓕꓲ ꓟ ꓠꓬ ꓣꓳ ꓔꓯ ꓟꓳꓸ ꓐꓯ ꓕꓲ ꓣꓳ ꓫꓵꓽ ꓟꓸ ꓟꓲ ꓕꓲ ꓟ ꓐꓴ ꓓꓴ ꓣꓳ ꓛꓳ ꓠꓹ ꓟ ꓟꓽ ꓛꓳ ꓠꓹ ꓟ ꓟꓯꓼ ꓠꓬ ꓣꓳ ꓟꓸ ꓟꓲ ꓗꓪ ꓐꓰ ꓣꓳ ꓔꓯ ꓟꓸ ꓖꓶ ꓡ ꓔꓬ ꓥ꓿ ꓖꓳ ꓡꓱ ꓠꓬꓲ ꓕꓲ ꓣꓳ ꓛꓳꓽ ꓕꓲ ꓣꓳ ꓧꓳꓹ ꓡꓯꓽ ꓘꓳ ꓐꓯˍ꓿ ꓧꓳꓹ ꓡꓯꓽ ꓘꓳ ꓟ ꓟꓲꓽ ꓕꓱ ꓟ ꓠꓬ ꓮ ꓡꓲ ꓫꓱꓽ ꓗꓳ ꓡꓳ ꓗꓪˍ ꓟꓲ ꓟꓽ ꓙꓳ ꓟꓽ ꓓ ꓟ ꓥꓳ ꓥ꓿ ꓖꓳ ꓡꓱ ꓠꓬꓲ ꓣꓳ ꓟꓸ ꓟꓲ ꓕꓲ ꓝꓲꓸ ꓵ ꓠꓹ ꓟ ꓐꓱ ꓶ ꓠꓬ ꓬꓲ-ꓩꓴ-ꓢꓴ ꓕꓳ ꓶ 4 ꓕꓱ 1 ꓝꓲꓸ ꓗꓪ ꓐꓰ 3 ꓝꓲꓸ ꓗꓪ ꓵ ꓠꓲ ꓕꓱ ꓡꓱ ꓐꓯˍ ꓥ꓿ ꓬꓲ-ꓩꓴ-ꓢꓴ ꓕꓳ ꓶ 4 ꓕꓱ 1 ꓝꓲꓸ ꓗꓪ ꓐꓰ 3 ꓝꓲꓸ꓿ ꓖꓳ ꓡꓱ ꓢꓲ ꓢꓲ ꓒꓽ ꓐꓱ ꓶ ꓐꓱ ꓞꓹ ꓢꓴ ꓥꓪ ꓡꓰ ꓠꓴ ꓪꓽ ꓔꓯ ꓘꓶꓸ ꓖꓶˍ ꓠꓬꓲ꓾ ꓠꓴ ꓪꓽ ꓔꓯ ꓘꓴ ꓔ ꓟ ꓗꓪ ꓘꓴ ꓒꓵꓽ ꓒꓵꓽˍ ꓡꓰ ꓞꓳ ꓙꓳ꓿ ꓒꓳ-ꓡꓳ ꓠꓬ ꓮ ꓡꓲ ꓕꓲ ꓣꓳ ꓔꓯˍ ꓟꓲ ꓪꓴ-ꓢ ꓚꓱꓹ ꓗꓪ ꓐꓰ ꓧꓶꓸ ꓙꓲ ꓝꓲ ꓠꓲꓹ ꓟꓽ ꓫꓬ ꓐꓷ ꓥ꓿ ꓮ ꓡꓲ ꓕꓲ ꓣꓳˍ ꓟꓲ ꓣꓳ ꓠꓬ ꓪꓴ-ꓢ ꓡꓰ ꓘꓴ ꓔ ꓢꓴ ꓡ ꓞꓳ ꓥ ꓟ ꓡꓰ ꓐꓰ ꓘꓴ ꓒꓵꓽ ꓒꓵꓽ ꓞꓳ ꓙꓳ ꓪ ꓝꓲ ꓕꓱ ꓡꓱ ꓐꓯˍ꓿ ꓠꓬꓲꓸ ꓟꓲ ꓪ ꓔꓲ ꓒ ꓔꓯ ꓥꓳ ꓐꓯ ꓠꓬꓲ ꓪ ꓔꓲ ꓒ ꓕꓲ ꓣꓳ ꓠꓲ ꓣꓳ ꓔꓯ ꓟꓲꓽ ꓑꓶꓸ ꓕꓲ ꓟ ꓡꓯꓼ ꓙꓱ ꓡ ꓠꓬ ꓣꓳ ꓠꓽ ꓪ ꓔꓲ ꓔꓯ ꓡꓯꓸ ꓟꓽ ꓒꓵꓽ ꓒꓵꓽ ꓗꓪ ꓒꓯꓼ ꓓꓽ ꓓꓳꓸ ꓗꓹ ꓠꓬ ꓙꓲ ꓒꓶꓽ ꓓꓳ ꓗꓹ ꓠꓬꓲ ꓪ ꓔꓲ ꓟ ꓔꓯ ꓥ ꓐꓯ ꓡꓯ ꓠꓯ ꓟꓽ ꓐꓯ ꓡ ꓡꓯ꓿ ꓘꓴˍ ꓟ ꓟꓽ ꓒꓵꓽ ꓡꓱ ꓗ ꓟꓽ ꓒꓵꓽ ꓡꓰꓳ꓿ ꓖꓳ ꓡꓱ ꓠꓬꓲ ꓒꓳ-ꓡꓳ ꓥ ꓟꓲ ꓘꓴ ꓢꓴ ꓠꓬ ꓪꓴ-ꓢ ꓥ ꓢꓲ ꓠꓴ ꓪꓽ ꓠꓬꓹ ꓫꓵ ꓗꓪ ꓟꓲ ꓘꓴ ꓒꓵꓽ ꓒꓵꓽ ꓞꓳ ꓙꓳ ꓐꓯ ꓔꓯ ꓪꓴ-ꓢ ꓔꓯ ꓒꓵꓽˍ ꓟ ꓠꓲꓹ ꓟ ꓗꓪ ꓐꓰ ꓙꓳ ꓒꓵꓽˍ ꓟ ꓠꓲꓹ ꓟ ꓗꓪ ꓐꓰ ꓣꓱꓽ ꓙ ꓠꓲꓹ ꓫꓵˍ ꓟ ꓗꓪ ꓠꓲꓹ ꓟ ꓗꓪ ꓐꓰ ꓠꓲꓹ ꓠꓵˍ ꓟ ꓠꓲꓹ ꓟ ꓗꓪ ꓐꓰ ꓘꓴ ꓒꓵꓽ ꓒꓵꓽ ꓞꓳ ꓙꓳ ꓐꓰ ꓣꓳ ꓔꓯ ꓕꓱ ꓡꓱ ꓢꓯꓼ ꓖꓶ ꓔꓬ ꓫꓵꓽ ꓟꓸ ꓟꓲ ꓕꓲ ꓟ ꓥꓳ ꓥ꓿ ꓢꓲꓽ ꓫꓬ ꓕꓳ ꓗꓪ ꓐꓯˍ ꓟꓲ ꓪꓴ-ꓢ ꓠꓽ ꓮꓽ ꓙꓵ ꓔꓯ ꓘꓴ ꓠꓽ ꓘꓴ ꓔ ꓐꓷ꓿ ꓖꓳ ꓡꓱ ꓥ ꓟꓲ ꓢꓲ ꓔ ꓢꓴ ꓠꓽ ꓠꓲꓹ ꓡꓳ ꓕꓱ ꓡꓱ ꓐꓯˍ꓿ ꓖꓳ ꓡꓱ ꓠꓬꓲ ꓣꓳ ꓡꓰ ꓘꓴ ꓔ ꓢꓴ ꓛꓲˍ ꓠꓬ ꓟꓽ ꓖꓴ ꓡꓰ ꓥ꓿ ꓣꓳ ꓪꓴ-ꓢ ꓤ ꓠꓱ ꓠꓬ ꓢꓲ ꓔ ꓟ ꓡ ꓞꓳ ꓒꓬꓱꓼ ꓡ ꓠꓹ ꓟ ꓘꓶꓻ ꓣꓴ ꓚꓬ ꓟ ꓕꓲ ꓫꓵꓽ ꓥꓳ ꓐꓰ ꓕꓽ ꓟꓲ ꓡꓰ ꓝꓲ ꓡꓯ ꓥ꓿ ꓖꓳ ꓡꓱ ꓠꓬꓲ ꓧꓳꓹ ꓡꓯꓽ ꓘꓳˍ ꓟ ꓠꓬ ꓘꓶꓻ ꓣꓱꓽ ꓬꓯꓼˍ ꓟ ꓥ ꓡꓳ ꓥ꓿ ꓣꓳ ꓦꓲ ꓘꓴꓽ ꓠꓯꓸꓼ ꓗꓪ ꓟꓲ ꓟꓽ ꓙꓳ ꓟꓽ ꓓ ꓥ꓿ ꓣꓳ ꓦꓲ ꓘꓴꓽ ꓠꓯꓸꓼ ꓗꓪ ꓤ ꓠꓱ ꓟ ꓥꓪꓽ ꓫꓵꓸ ꓙꓳ ꓠꓬ ꓥꓪꓽ ꓫꓵꓸ ꓕꓲ ꓤ ꓟꓽ ꓧꓪꓸ ꓧꓪ ꓖꓼ ꓓꓶ ꓖꓼ ꓞꓲꓼ ꓖꓼ ꓑꓲꓹ ꓡꓯꓽ ꓘꓳ ꓔ ꓠꓬ ꓮ ꓐ ꓮ ꓟ ꓠꓽ ꓮ ꓡꓳ ꓥꓪ ꓤ ꓕꓲ ꓤ ꓟꓬ ꓓ ꓟꓲ ꓠꓽ ꓟꓽ ꓐꓯ ꓡ ꓚꓰꓼ ꓥ꓾ ꓟꓽ ꓐꓯ ꓡ ꓚꓰꓼ꓿ ꓕꓲ ꓜꓴꓻ ꓟ ꓮꓸ ꓫꓵ ꓦꓵ ꓖꓴ ꓟꓽ ꓦꓵ ꓚꓵ ꓡꓳ꓿ ꓦꓵ ꓖꓴ ꓮꓸ ꓫꓵ ꓙꓲ ꓖꓴ ꓟꓽ ꓙꓳ ꓙꓽ ꓕꓲ ꓠꓬ ꓒꓲꓽ ꓒꓵꓽ ꓦꓲ ꓔ ꓟ ꓠꓲꓹ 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 ꓠꓵ ꓡꓯꓽ ꓘꓳ ꓟꓽ ꓗꓴꓸ꓾ ꓪꓴꓽ ꓢꓴ ꓔꓯ ꓒꓵꓽ ꓟꓽ ꓗꓴꓸ꓾ ꓣꓳ ꓢꓴ ꓐꓯ ꓣꓳ ꓢꓴ ꓐꓯ ꓣꓳ ꓢꓴ ꓔꓯ ꓔꓱꓹ ꓠꓬꓲ ꓟꓽ ꓗꓴꓸ꓿ ꓮ ꓐ ꓠꓬ ꓡꓰ ꓶ ꓦꓶ ꓡ ꓓꓴ ꓥꓳ꓾ ꓮ ꓟ ꓠꓬ ꓡꓰ ꓥ ꓟꓲ ꓦꓶ ꓡ ꓓꓴ ꓥꓳ꓿ ꓖꓳ ꓡꓱ ꓕꓲ ꓗꓪ ꓠꓬꓲꓽ ꓝꓲꓸ ꓗꓪ ꓕꓱ ꓡꓱ ꓐꓯꓳ꓿ ꓮꓸ ꓫꓵ ꓗꓪˍ ꓟꓲ ꓙ ꓣꓳꓽˍ ꓟ ꓐꓰ ꓠꓴꓽ ꓠꓲꓹˍ ꓐꓰ ꓠꓲꓹ ꓟ ꓫꓵˍ ꓟ ꓣꓱꓽ ꓠꓱ ꓠꓲꓹ ꓡꓰ ꓜꓲꓽ ꓡꓯꓽ ꓘꓳ꓿ ꓕꓲ ꓟꓲ ꓠꓯ ꓗꓪ ꓢꓯꓸ ꓔꓯ ꓕꓯ ꓮ ꓕꓽ ꓖꓶ ꓠꓲ ꓘꓶꓻ ꓡꓶꓽ ꓓꓴ ꓟꓽ ꓙꓳ ꓙꓳ ꓕꓱ ꓡꓱ ꓔꓬ ꓫꓬꓼ ꓟꓽ ꓥ ꓐꓯ ꓡꓯ ꓥ꓿ ꓕꓲ ꓜꓲꓽ ꓟꓽ ꓥ ꓕꓲ ꓜꓲꓽ ꓣꓱꓽ ꓔꓯ ꓔꓳꓹ ꓜꓳꓽ ꓡ ꓠꓹ ꓔ ꓫꓵꓽ ꓥ ꓐꓷˍ꓿ ꓖꓳ ꓡꓱ ꓔꓳꓹ ꓜꓳꓽ ꓡ ꓕꓯ ꓣꓳꓽ ꓡꓰ ꓠꓹ ꓔ ꓐꓯ ꓠꓯ ꓠꓬ ꓙ ꓣꓳꓽ ꓙꓳ ꓕꓲ ꓢꓲ ꓒꓽ ꓬꓰ-ꓢꓴ ꓙ ꓣꓳꓽ ꓗꓷ ꓟ ꓡꓰ ꓐꓰ ꓙꓳꓽ ꓖꓶ ꓙ ꓣꓳꓽ꓿ ꓫꓸ ꓕꓱ ꓟ ꓗꓪ ꓬꓰ ꓟ ꓗꓪ ꓙ ꓣꓳꓽ ꓠ ꓗꓹ꓿ ꓠꓲꓹ ꓟ ꓟꓴ ꓢꓴ ꓠꓬ ꓛꓳꓽ ꓒꓯꓹ ꓮꓽ ꓘꓶꓸ ꓟꓽ ꓙꓳ ꓕꓱ ꓡꓱ ꓗꓹ ꓫꓵꓽ ꓥꓳ ꓥ꓿ ꓖꓳ ꓡꓱ ꓕꓲ ꓗꓪ ꓙ ꓣꓳꓽ ꓕꓱ ꓡꓱ ꓐꓯˍ ꓥ꓿ ꓝꓮꓲ ꓠꓬꓲ ꓠꓴꓽ ꓠꓲꓹ ꓠꓲꓹ ꓟ ꓠꓴꓽ ꓢꓴ ꓠꓲꓹ ꓟ ꓫꓵˍ ꓟ ꓮ ꓠꓯ ꓠꓲꓹ ꓟ ꓫꓵˍ ꓟ ꓐꓯ ꓑꓲ ꓡ ꓕꓯ ꓮꓽ ꓘꓶꓸ ꓣꓱꓽ ꓬꓯꓼ ꓐꓷ ꓥ꓿ ꓣꓱꓽ ꓠꓬ ꓕꓲ ꓧꓪꓹ ꓧꓪ ꓠꓲꓹ ꓟ ꓟꓽ ꓘꓶꓸ ꓞ ꓮꓽ ꓘꓶꓸ ꓠꓲꓹ ꓢꓲ ꓳ ꓕꓱ ꓡꓱ ꓗꓹꓳ ꓥ꓿ ꓕꓲ ꓐꓱ ꓠꓲꓹ ꓢꓲ ꓗꓪ ꓕꓲ ꓠꓬꓲ ꓡꓰ ꓡꓽ ꓟꓽ ꓗꓴꓸ ꓠꓬꓲꓽ ꓠꓬꓲ ꓡꓰ ꓡꓽ ꓟꓽ ꓗꓴꓸ ꓠꓲꓹ ꓟ ꓕꓲ ꓠꓯ ꓓꓪ ꓕꓱ ꓡꓱ ꓬꓲ ꓓꓴ ꓟꓽ ꓥ꓿ ꓔꓲ ꓑ ꓞꓳ ꓶ ꓕꓲ ꓑ ꓡꓯꓽ ꓫꓵ ꓖꓶ ꓬꓯꓼ ꓧꓳ ꓠ ꓔ꓿ ꓖꓳ ꓟ ꓐꓳ ꓓꓴ ꓬꓲ-ꓩꓴ-ꓢꓴ ꓕꓳ ꓶ ꓗꓪ ꓡꓰ ꓐꓯˍ ꓡꓲ ꓕꓱ ꓗꓪ ꓬꓲ ꓟꓶꓽ ꓗꓪ ꓐꓯ ꓕꓯ ꓠꓴ ꓪꓽ ꓠꓲꓹ ꓟ ꓦꓶˍ ꓟꓲ ꓡꓰ ꓐꓯˍ ꓟꓲꓽ ꓟꓲ ꓕꓽ ꓖꓶ ꓓꓴ ꓡꓰ ꓝꓲ꓿ ꓧꓳꓹ ꓡꓯꓽ ꓧꓳꓽ ꓟ ꓗꓪ ꓐꓰ ꓡꓳꓹ ꓬꓰ ꓝꓲ ꓐꓯˍ ꓦꓶꓽ ꓢꓲ ꓡꓳꓹ ꓬꓰ ꓝꓲ ꓟꓽ ꓐꓯˍ ꓟꓽ ꓥ꓿ ꓧꓳꓹ ꓡꓯꓽ ꓧꓳꓽ ꓟ ꓗꓪ ꓐꓰ ꓡꓳꓹ ꓬꓰ ꓝꓲ꓿ ꓖꓳ ꓡꓱ ꓠꓬꓲ ꓠꓲꓹ ꓟ ꓫꓵˍ ꓟ ꓬꓰ ꓠ ꓗꓹ꓿ ꓠꓵꓻ ꓠꓲꓹ ꓡꓰ ꓜꓲꓽ ꓡꓯꓽ ꓧꓳ ꓥ꓿ ꓮꓽ ꓔꓳ ꓓꓴ ꓜꓲꓽ ꓫꓵꓽ ꓟꓽ ꓥ꓿ ꓠꓵꓻ ꓠꓲꓹ ꓟꓽ ꓙꓳ ꓕꓯ ꓜꓲꓽ ꓠꓬ ꓠꓴ ꓠꓬ ꓡꓰ ꓐꓯˍ ꓝꓮꓲ ꓕꓲ ꓧꓪꓹ ꓠꓬ ꓠꓻ ꓡꓰˍ ꓥꓳ ꓐꓯ꓿ ꓠꓵꓻ ꓠꓲꓹ ꓟꓽ ꓙꓳ ꓫꓸ ꓪ ꓕꓲ ꓐꓱ ꓫꓵꓽ ꓥꓳ꓿ ꓕꓲ ꓧꓪꓹ ꓞꓳ ꓕꓯ ꓠꓬꓲꓽ ꓧꓪꓹ ꓠꓴ ꓠꓬꓲꓽ ꓧꓪꓹ ꓙꓳ ꓥ ꓝꓮꓲ ꓕꓲ ꓧꓪꓹ ꓠꓬ ꓢ ꓧꓪꓹ ꓕꓲ ꓧꓪꓹ ꓠꓬ ꓠꓻ ꓡꓰˍ ꓥꓳ ꓐꓯ꓿ ꓖꓳ ꓡꓱ ꓟꓲ ꓪꓴ-ꓢ ꓠꓵꓻ ꓠꓲꓹ ꓙꓳ ꓢꓴ ꓠꓬ ꓖꓳ ꓡꓱ ꓟꓽ ꓥ꓿ ꓕꓲ ꓧꓪꓹ ꓜꓲꓽ ꓠꓬꓲꓽ ꓧꓪꓹ ꓜꓲꓽ ꓢ ꓧꓪꓹ ꓟꓲ ꓜꓲꓽ ꓛꓬ ꓥꓳ꓾ ꓡꓲ ꓧꓪꓹ ꓟꓲ ꓜꓲꓽ ꓛꓬ ꓥꓳ꓿ ꓢꓲ ꓒꓽ ꓬꓰ-ꓢꓴ ꓡꓰ ꓒꓲ-ꓕꓱ ꓔꓯ ꓫꓵꓽ ꓧꓪꓹ ꓟ ꓟꓬ ꓧꓪꓹ ꓐꓯˍ ꓫꓵꓽ ꓧꓪꓹ ꓟ ꓫꓵꓽ ꓞꓲ ꓧꓪ ꓐꓯˍ ꓕꓱ ꓡꓱ ꓫꓬꓼ ꓙꓰ ꓠꓬ ꓠꓲꓹ ꓟ ꓫꓵꓻ ꓠ ꓗꓹ ꓫꓵꓽ ꓜꓲꓽ ꓠ ꓗꓹ ꓫꓵꓽ ꓟꓲ ꓐꓱ ꓘꓶꓽˍ ꓡꓰ ꓥꓳ ꓥ꓿ ꓢ ꓝꓲꓸ ꓗꓪ ꓕꓱ ꓡꓱ ꓐꓯꓳ꓿ ꓝꓮꓲ ꓠꓬ ꓧꓳꓹ ꓡꓯꓽ ꓘꓳˍ ꓟ ꓠꓲꓹ ꓟ ꓡꓰ ꓞꓳꓹ ꓞ ꓢꓲ ꓕꓲ ꓧꓳꓹ ꓡꓯꓽ ꓘꓳˍ ꓟ ꓠꓬ ꓢꓴ ꓕꓴꓽ ꓬꓰ ꓐꓯˍ ꓫꓵꓽ ꓥ꓿ ꓧꓳꓹ ꓡꓰ ꓧꓳꓽ ꓟ ꓠꓬ ꓦꓲ ꓚꓰ ꓣꓳ ꓫꓵꓽ꓾ ꓧꓳꓹ ꓡꓰ ꓧꓳꓽ ꓟ ꓠꓬ ꓜꓲ ꓘꓴ ꓪꓴꓸ ꓙꓳ ꓬꓰ ꓪ ꓝꓲ꓿ ꓕꓱ ꓡꓱ ꓐꓯˍ ꓥ꓿ ꓧꓳꓹ ꓡꓰ ꓧꓳꓽ ꓪ ꓝꓲ꓿ ꓕꓲ ꓠꓲꓹ ꓕꓲ ꓪꓺꓼ ꓟ ꓠꓲꓹ ꓟ ꓟꓽ ꓒꓲꓼ ꓠꓹ ꓟ ꓐꓱ ꓢꓯꓼ ꓕꓵꓼ ꓕꓱ ꓡꓱ ꓐꓯˍ꓿ ꓕꓲ ꓠꓲꓹ ꓕꓲ ꓪꓺꓼ ꓟ ꓝꓳ ꓡꓳ ꓙꓳ ꓡꓳ ꓫꓬꓼ ꓟ ꓢꓯꓼ ꓕꓵꓼ ꓪ ꓙꓳ꓿ ꓠꓴ ꓖ ꓔꓯ ꓡꓱꓼ ꓪ ꓥ ꓔꓯ ꓡꓱꓼ ꓢꓲ ꓠꓲ ꓖꓶ ꓬꓯꓼ ꓧꓳ ꓪ ꓠꓲꓹ ꓟ ꓡꓽ ꓧꓳ ꓪ ꓕꓲ ꓪꓴꓸ ꓕꓲ ꓠꓲꓹ ꓕꓲ ꓪꓺꓼ ꓒꓬꓱꓼ ꓡ ꓥ ꓐꓱ ꓬꓲ꓿ ꓖꓳ ꓡꓱ ꓠꓬꓲ ꓕꓲ ꓠꓲꓹ ꓕꓲ ꓪꓺꓼ ꓠꓲꓹ ꓟ ꓕꓲ ꓟ ꓙꓳ ꓡ ꓠꓹ ꓟ ꓐꓱ ꓶ ꓠꓬ ꓮ ꓡꓲ ꓥ ꓟꓲ ꓢꓯꓼ ꓕꓵꓼ ꓐꓰ ꓕꓱ ꓡꓱ ꓐꓯ ꓔ ꓥ꓿ ꓮ ꓔꓳ ꓔꓳ ꓙꓳ ꓡꓳ ꓫꓵꓽ ꓟ ꓥ꓿ ꓣꓳ ꓠꓲꓹ ꓡꓱ ꓠ ꓗꓹ ꓣꓱꓽ ꓙ ꓠꓹ ꓟ ꓠꓲꓹ ꓟ ꓙꓳ ꓠ ꓗꓹ ꓫꓵ ꓐꓴ ꓓꓴ ꓪꓴ-ꓢ ꓬꓲ ꓢꓲꓽ ꓫꓬ ꓟ ꓠꓯꓸꓼ ꓗꓪ ꓢꓯꓸ ꓔꓬ ꓢꓴ ꓢꓲ ꓡꓲ ꓟ ꓑꓯꓹ ꓟꓶ ꓢꓴ ꓠꓬ ꓮ ꓡꓲ ꓥ ꓟꓲ ꓕꓱ ꓡꓱ ꓫꓵꓽ ꓠꓲꓹ ꓟ ꓣꓳ ꓙꓳ ꓠ ꓗꓹ ꓥ꓿ ꓕꓱ ꓡꓱ ꓐꓯˍ ꓥ꓿ ꓖꓳ ꓕꓯ ꓢꓲ ꓡꓲ ꓢꓲ ꓡꓲ ꓟ ꓧꓳꓹ ꓡꓯꓽ ꓧꓪ ꓟ ꓙꓳ ꓡ꓿ ꓖꓳ ꓡꓱ ꓠꓬꓲ ꓣꓳ ꓮ ꓡꓲ ꓕꓱ ꓥ ꓟꓲ ꓧꓳꓹ ꓡꓯꓽ ꓧꓪ ꓟ ꓠꓬ ꓟꓽ ꓙꓳ ꓟꓽ ꓓ ꓐꓷˍ꓿ ꓬꓲ-ꓩꓴ-ꓢꓴ ꓕꓳ ꓶ 4 ꓕꓱ 13 ꓝꓲ ꓗꓪ ꓐꓯ ꓕꓯ ꓠꓬ ꓮ ꓡꓲ ꓐꓰ ꓢꓲ ꓪꓴ-ꓢ ꓔꓯ ꓔꓯꓺ ꓓꓴ ꓖꓼ ꓓꓴ ꓟꓸ ꓔ ꓟ ꓙꓳˍ ꓥ꓿ 4 ꓕꓱ 13 ꓝꓲ ꓗꓪ ꓕꓱ ꓡꓱ ꓐꓯꓳ ꓕꓲ 13 ꓝꓲ ꓣꓳ ꓮꓽ ꓙꓵ ꓠꓬ ꓙꓵꓻ ꓠꓲꓹ ꓐꓰ ꓪꓴ-ꓢ ꓬꓰ ꓮ ꓐꓲ ꓔꓯ ꓢꓷꓸˍ ꓟ ꓗꓪ ꓕꓲ ꓠꓲꓹ ꓟ ꓡꓰ ꓒꓬꓱꓼ ꓡ ꓗꓸ ꓠꓯꓸ ꓪꓴꓽ ꓓꓰ ꓡꓰ ꓢꓲ ꓙꓲ-ꓢꓴ ꓬꓲ ꓔꓯꓺ ꓓꓴ ꓔꓯ ꓖꓼ ꓟꓶ ꓡꓰ ꓗꓪ ꓛꓲ ꓦ ꓗꓪ ꓪꓴꓽ ꓓꓰˍ ꓟ ꓡ ꓞꓳ ꓒꓬꓱꓼ ꓡ ꓝꓲ ꓕꓲ ꓣꓳ ꓔꓯ ꓕꓲ ꓠꓲꓹ ꓕꓲ ꓪꓽ ꓟ ꓙꓳ ꓝꓲ ꓡꓯꓼ ꓫꓵ ꓡꓯꓼ ꓫꓵ ꓦ ꓗꓪ ꓪꓴꓽ ꓓꓰ ꓡꓰ ꓢꓲ ꓠꓲ ꓢꓲ ꓒꓽ ꓬꓰ-ꓢꓴ ꓔꓯ ꓖꓼ ꓑꓲ ꓡꓰ ꓝꓲ ꓐꓯˍ ꓥ꓿ ꓢꓲ ꓒꓽ ꓬꓰ-ꓢꓴ ꓮꓸ ꓫꓵ ꓕꓱˍ ꓣꓳ ꓖꓳ ꓖꓳ ꓟ ꓡꓯꓼ ꓫꓵ ꓕꓱ ꓢꓴ꓾ ꓢꓲ ꓒꓽ ꓬꓰ-ꓢꓴ ꓮꓸ ꓫꓵ ꓬꓰˍ ꓣꓳ ꓥ ꓟꓲ ꓡꓯꓼ ꓫꓵ ꓬꓰ ꓢꓴ꓾ ꓢꓲ ꓒꓽ ꓬꓰ-ꓢꓴ ꓮ ꓡꓲ ꓣꓱꓽ ꓙ ꓗꓷˍ ꓣꓳ ꓥ ꓟꓲ ꓡꓯꓼ ꓫꓵ ꓣꓱꓽ ꓙ ꓕꓲ ꓢꓲ ꓒꓽ ꓬꓰ-ꓢꓴ ꓔꓯ ꓛꓲ ꓓꓴ ꓔꓯ ꓖꓼ ꓢꓴ ꓥꓳ꓿ ꓢꓲ ꓒꓽ ꓬꓰ-ꓢꓴ ꓛꓲ ꓓꓴ ꓖꓪ ꓓꓴ ꓔ ꓣꓳ ꓠꓽ ꓖꓳ ꓚꓱꓹ ꓓꓴ ꓕꓯ ꓠꓯ ꓮ ꓡꓲ ꓖꓶ ꓬꓰ-ꓢꓴ ꓔꓯ ꓠꓽ ꓟꓽ ꓜꓲꓽ ꓪ ꓡ ꓫꓵꓽ ꓥꓳ ꓟ ꓕꓲ ꓟ ꓕꓲ ꓚꓱꓹ ꓥꓳ ꓟ꓿ ꓢꓲ ꓒꓽ ꓬꓰ-ꓢꓴ ꓐꓶꓽ ꓓꓴ ꓔꓯ ꓟꓳꓸ ꓙꓬ ꓣꓳ ꓐꓶꓽ ꓓꓴ ꓔꓯ ꓖꓬ ꓔꓯ ꓠꓽ ꓮ ꓕꓯ ꓟꓽ ꓜꓲꓽ ꓪ ꓡꓳ꓿ ꓖꓳ ꓡꓱ ꓐꓰ ꓧꓳꓹ ꓡꓯꓽ ꓘꓳˍ ꓟ ꓙꓳˍ ꓠꓬ ꓢꓲ ꓒꓽ ꓬꓰ-ꓢꓴ ꓛꓲ ꓓꓴ ꓔꓯ ꓖꓼ ꓢꓴ ꓥꓳ ꓐꓯˍ ꓟ ꓔꓯ ꓕꓱ ꓡꓱ ꓡꓳꓸ ꓟꓳ ꓓ ꓥ꓿ ꓒꓲ-ꓡꓲ-ꓒꓲ ꓕꓳ ꓶ 2 ꓕꓱ 20 ꓝꓲꓸ ꓠꓯꓸꓼ ꓗꓪˍ ꓟꓲ ꓝꓲ ꓓꓴ ꓒꓳ-ꓡꓳ ꓡꓰ ꓗꓹ ꓛꓲ ꓠꓲꓹ ꓐꓲ ꓡꓰ ꓠꓹ ꓟ ꓠꓵꓻ ꓠꓲꓹ ꓗꓪ ꓕꓲ ꓠꓲꓹ ꓕꓲ ꓪꓽ ꓬꓰ ꓐꓰ ꓕꓱ ꓡꓱ ꓐꓯ ꓖꓶ ꓡ ꓥ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓕꓳ ꓶ ꓗꓪ ꓮ ꓡꓲ ꓕꓲ ꓝꓲꓸ ꓗꓪ ꓟꓸˍ ꓟꓲ ꓦ ꓡꓱ ꓢꓴ ꓬꓲꓼ ꓤ ꓠꓬꓲ ꓤ ꓐꓴ ꓠꓬꓲ ꓧꓳꓹ ꓡꓯꓽ ꓘꓳ ꓠꓲꓹ ꓠꓵ ꓡꓯꓽ ꓘꓳ ꓐꓯˍ ꓟ ꓠꓬꓲ ꓪꓴꓸ ꓔꓴˍ ꓖꓶ ꓕꓱ ꓡꓱ ꓥ ꓐꓷ꓾ ꓓꓵꓽ ꓫꓬꓹ ꓖꓶ ꓕꓱ ꓡꓱ ꓥ ꓐꓷ꓾ ꓡꓳꓹ ꓬꓰˍ ꓕꓯˍ ꓟꓲ ꓧꓳꓹ ꓡꓯꓽ ꓘꓳˍ ꓟ ꓗꓪ ꓡꓳꓹ ꓬꓰ ꓝꓲ ꓐꓰ ꓕꓱ ꓡꓱ ꓐꓯ ꓥ꓿ ꓠꓬꓲꓸ ꓟꓲ ꓧꓳꓹ ꓡꓯꓽ ꓘꓳˍ ꓟ ꓠꓬ ꓣꓳ ꓦꓲ ꓘꓴꓽ ꓠꓯꓸꓼ ꓗꓪ ꓟꓬꓽ ꓘꓶꓸ ꓣꓱꓽ ꓬꓯꓼ꓿ ꓟꓽ ꓬꓰ ꓟꓽ ꓓ ꓟ ꓦꓲ ꓚꓰ ꓠꓬ ꓣꓳ ꓦꓲ ꓘꓴꓽ ꓗꓪ ꓥꓳ꓿ ꓖꓳ ꓗꓸ ꓠꓯꓸ ꓠꓬ ꓣꓳ ꓘꓹ ꓘꓴꓽ ꓗꓪ ꓣꓱꓽ ꓬꓯꓼ꓿ ꓖꓳ ꓗꓸ ꓠꓯꓸ ꓠꓬ ꓣꓳ ꓗꓴꓷꓼ ꓠꓯꓸꓼ ꓗꓪ ꓣꓱꓽ ꓬꓯꓼ ꓟ ꓥꓳ꓿ ꓣꓳ ꓗꓪ ꓠꓯꓸ ꓗꓪ ꓢꓰꓼ ꓡꓯꓽ ꓘꓳˍ ꓟ ꓡꓰ ꓑꓳ ꓡꓯꓽ ꓘꓳˍ ꓟ ꓡꓰ ꓪꓽ ꓛꓴꓽ ꓚꓱꓹ ꓡꓯꓽ ꓘꓳˍ ꓟ ꓡꓰ ꓗꓷ ꓡꓰ ꓠꓬ ꓗꓴꓷꓼ ꓠꓬ ꓡꓲ ꓡꓲ ꓒꓬꓱꓼ ꓡ ꓟꓽ ꓓꓳ꓿ ꓗꓴꓷꓼ ꓠꓬ ꓪ ꓜꓲ ꓪ ꓜꓲ ꓫꓸ ꓡꓰˍ ꓟ ꓥꓳ꓿ ꓟꓯꓼ ꓘꓶꓽ ꓙꓳˍ ꓟ ꓗꓴꓷꓼ ꓥ ꓕ ꓑꓳꓸ ꓠꓬ ꓫꓸ ꓗꓴꓷꓼ ꓡꓰ ꓥꓳ꓿ ꓠꓬꓲ ꓟꓲ ꓠꓴ ꓪꓽ ꓓꓳ ꓡꓳꓸ ꓠꓬꓲ ꓮ-ꓩ-ꓣꓲ-ꓗ ꓗꓪ ꓡꓰ ꓗꓪ ꓐꓰ ꓡꓳꓸ ꓠꓬꓲ ꓟꓯꓼ ꓘꓶꓽ ꓠꓲ ꓟꓯꓼ ꓘꓶꓽ ꓠꓲ ꓐꓶ ꓡꓯꓽ ꓘꓳ ꓗꓴꓷꓼ ꓥ ꓕ ꓑꓳꓸ ꓠꓬ ꓞꓳ ꓫꓸ ꓗꓴꓷꓼ ꓗꓷ ꓡꓰ꓿ ꓮꓸ ꓫꓵ ꓐꓴ ꓓꓴ ꓶꓻ ꓡꓯꓼ ꓬꓰ ꓟꓽ ꓠ꓾ ꓒꓴꓽ ꓧꓪ ꓟꓽ ꓠ꓾ ꓢꓷꓸ ꓠꓲꓹ ꓢꓳ ꓟꓽ ꓠ꓾ ꓗꓴꓷꓼ ꓪꓴꓽ ꓡ ꓠꓴ ꓬꓲ ꓚꓱꓹ ꓫꓬ ꓟꓽ ꓠ ꓔꓯ ꓗꓴꓷꓼ ꓠꓬ ꓮ ꓤ ꓮ ꓤ ꓐꓰ ꓕꓱ ꓡꓱ ꓐꓬ ꓡꓰ ꓓꓳ ꓒꓬꓱꓼ ꓡ꓿ ꓖꓳ ꓡꓱ ꓠꓬꓲ ꓗꓴꓷꓼ ꓪꓴꓽ ꓡ ꓕꓽ ꓢꓲ ꓑ ꓫꓵꓽ ꓖꓶ ꓗꓹ ꓛꓲ ꓥ꓿ ꓢꓲ ꓣꓱꓽ ꓗꓪ ꓪꓰ ꓔꓯ ꓐꓬ ꓟ ꓡ ꓟ ꓡꓰ ꓐꓰ ꓗꓴꓷꓼ ꓖꓶ ꓪꓴꓽ ꓡ ꓢꓲ ꓢꓳ ꓟꓵꓽ ꓢꓳ ꓡꓳ ꓖꓶ ꓣꓳ ꓗꓳ ꓡꓳ ꓠꓯꓸ ꓗꓪ ꓟꓲꓽ ꓬꓰ ꓡ ꓶꓻ ꓡꓯꓼ ꓬꓰ ꓡ ꓢꓲ ꓣꓳ ꓗꓴꓷꓼ ꓖꓶ ꓪꓴꓽ ꓡ ꓫꓵꓽ ꓥꓳ꓿ ꓖꓳ ꓟ ꓑꓶꓸ ꓓꓴ ꓕꓲ ꓠꓲꓹ ꓕꓲ ꓪꓽ ꓐꓯˍ ꓟ ꓠꓬ ꓮ ꓡꓲ ꓟ ꓠꓯꓸꓼ ꓗꓪ ꓮꓸ ꓫꓵ ꓡ ꓞꓳ ꓠꓯꓸꓼ ꓗꓪ ꓟꓲ ꓣꓱꓽ ꓬꓯꓼ ꓐꓷ ꓐꓯˍ ꓟ ꓥꓳ ꓥ꓿ ꓠꓬꓲ ꓘꓶꓻ ꓕꓲ ꓘꓶꓻ ꓗꓪ ꓣꓳ ꓢꓳ ꓓꓴ ꓕꓲ ꓣꓳ ꓛꓳꓽ ꓕꓲ ꓣꓳ ꓢꓯꓼ ꓖꓶ ꓡꓯꓽ ꓘꓳˍ ꓟ ꓣꓱꓽ ꓬꓯꓼ ꓡꓳ꓿ ꓕꓱ ꓟ ꓖꓶ ꓢꓴ ꓔꓯ ꓚ ꓠꓬꓲ ꓫꓵꓽ ꓟ ꓣꓳ ꓗꓳ ꓡꓳ ꓠꓯꓸꓼ ꓗꓪ ꓬꓰ ꓓꓴ ꓟꓲꓽ ꓥ ꓐꓷ ꓥ꓿ ꓦꓲ ꓐꓬꓱ ꓕꓳ ꓶ 10 ꓕꓱ ꓗꓪ ꓡꓳꓸ ꓠꓬꓲ ꓡꓯ꓿ ꓦꓲ ꓐꓬꓱ ꓕꓳ ꓶ 10 ꓕꓱ 26 ꓝꓲꓸ ꓗꓪ ꓡꓳꓸ ꓠꓬꓲ ꓡꓯ ꓥ꓿ ꓦꓲ ꓐꓬꓱ ꓕꓳ ꓶ 10 ꓕꓱ 25 ꓝꓲꓸ ꓥ ꓐꓯ ꓕꓱ ꓡꓱ ꓐꓯ꓿ ꓮꓽ ꓙꓵ ꓢꓴ ꓗꓸ ꓠꓯꓸ ꓞꓲ ꓗꓪ ꓣꓳ ꓠꓬ ꓠꓱꓸ ꓐꓯꓼ ꓢꓴ ꓕꓲ ꓐꓱˍ ꓡꓰ ꓐꓰ ꓜꓲꓼ ꓡꓯꓽ ꓘꓳˍ ꓟ ꓕ ꓠꓽ ꓗꓷ ꓡꓯ꓿ ꓢꓲ ꓒꓽ ꓦꓬꓼ ꓠꓬꓲ ꓓꓽ ꓟ ꓖꓳ ꓟ ꓠꓶꓽ ꓡ ꓟ ꓔꓯ ꓠꓴ ꓪꓽ ꓢꓷꓸˍ ꓠꓬꓲ ꓟꓬꓽ ꓠꓬꓲ ꓬꓲ ꓖꓳ ꓡꓱ ꓢꓯꓼ ꓖꓶ ꓡꓯꓽ ꓘꓳ꓿ ꓔꓱ ꓗꓪ ꓦꓲ ꓐꓬꓱ ꓕꓳ ꓐꓳ ꓒ ꓠꓬ ꓔꓶ ꓙꓱꓼ ꓕꓲ ꓟ ꓙꓳˍ ꓐꓷ ꓥ꓿ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓟ ꓬꓲ ꓔꓶ ꓙꓱꓼ ꓙꓳˍ ꓐꓷ꓿ ꓠꓴ ꓪꓽ ꓠꓬ ꓕꓲ ꓟ ꓞꓲꓼ ꓕꓲ ꓟ ꓜꓲꓼ ꓡꓯꓽ ꓘꓳ ꓟ ꓕ ꓠꓽ ꓗꓷ ꓐꓯˍ ꓟ ꓥ ꓕꓲ ꓕꓲ ꓟ ꓞꓲꓼ ꓕꓲ ꓟ ꓜꓲꓼ ꓡꓯꓽ ꓘꓳ ꓮꓸ ꓫꓵ ꓢꓯꓼ ꓖꓶ ꓡꓯꓽ ꓘꓳ ꓡꓯ ꓗꓷ ꓟ ꓥ꓿ ꓢꓯꓼ ꓖꓶ ꓡꓯꓽ ꓘꓳ꓿ ꓕꓲ ꓟ ꓛꓳꓽ ꓕꓲ ꓟ ꓜꓲꓼ ꓡꓯꓽ ꓘꓳ ꓠꓬ ꓪꓴ-ꓢ ꓐꓯ ꓘꓶꓽ ꓢꓳ ꓡꓯ ꓗꓷ꓿ ꓕꓲ ꓟ ꓛꓳꓽ ꓕꓲ ꓟ ꓜꓲꓼ ꓡꓯꓽ ꓘꓳ ꓮꓸ ꓫꓵ ꓪꓽ ꓘꓴꓸ ꓙ ꓡꓯꓽ ꓘꓳ ꓡꓯ ꓗꓷ꓿ ꓕꓲ ꓟ ꓛꓳꓽ ꓕꓲ ꓟ ꓢꓯꓼ ꓖꓶ ꓡꓯꓽ ꓘꓳ ꓠꓬ ꓠꓲꓹ ꓟ ꓗꓴꓸ ꓖꓶ ꓡꓯꓽ ꓘꓳ ꓡꓯ꓿ ꓖꓳ ꓡꓱ ꓠꓬꓲ ꓣꓳ ꓗꓳ ꓡꓳ ꓠꓯꓸꓼ ꓗꓪ ꓕꓲ ꓟ ꓛꓳꓽ ꓕꓲ ꓟ ꓜꓲꓼ ꓡꓯꓽ ꓘꓳ ꓢꓲ ꓠꓲ ꓕꓲ ꓠꓲꓹ ꓕꓲ ꓪꓺꓼ ꓐꓰ ꓬꓰ ꓕꓯ ꓠꓬꓲ ꓢꓯꓼ ꓖꓶ ꓡꓯꓽ ꓘꓳ ꓟ ꓥꓳ꓿ ꓞꓳ ꓤ ꓠꓽ ꓕꓲ ꓫꓵꓽ ꓟꓽ ꓥ ꓥ꓿ ꓕꓲ ꓣꓳ ꓕꓲ ꓫꓵꓽ ꓗꓹ ꓐꓷ꓿ ꓘꓹ ꓖꓴ ꓕꓲ ꓟ ꓟ ꓠꓲꓹ ꓟ ꓫꓸ ꓔꓬ ꓠꓬ ꓘꓹ ꓓꓳ ꓘꓹ ꓖꓴ ꓘꓹ ꓓꓳ ꓕꓲ ꓟ ꓠꓬ ꓗꓹ ꓛꓲ ꓔꓬ꓿ ꓕꓲ ꓣꓳ ꓕꓲ ꓫꓵꓽ ꓔ꓿ ꓕꓲ ꓣꓳ ꓢꓯꓼ ꓙꓳ ꓠꓬ ꓕꓲ ꓣꓳ ꓢꓯꓼ ꓐ꓿ ꓕꓲ ꓣꓳ ꓢꓯꓼ ꓐ ꓠꓬ ꓕꓲ ꓣꓳ ꓢꓯꓼ ꓙꓳ ꓕꓱ ꓡꓱ ꓗꓹ꓿ ꓖꓳ ꓟ ꓑꓶꓸ ꓓꓴ ꓕꓱ ꓗꓪ ꓦꓲ ꓐꓬꓱ ꓕꓳ ꓐꓳ ꓢꓴ ꓡꓰ ꓠꓴ ꓪꓽ ꓠꓬ ꓜꓲꓼ ꓡꓯꓽ ꓘꓳ ꓟ ꓕꓽ ꓠꓽ ꓐꓯˍ ꓥ꓿ ꓜꓲꓼ ꓡꓯꓽ ꓘꓳ ꓟ ꓠꓽ ꓗꓷ ꓠꓬ ꓣꓳ ꓗꓳ ꓡꓳ ꓠꓯꓸꓼ ꓗꓪ ꓠꓬ ꓜꓳꓼ ꓢꓯꓼ ꓕꓱ ꓟ ꓒꓲꓼ ꓬꓰ ꓥꓳ ꓥ꓿ ꓣꓳ ꓠꓯꓸ ꓠꓬ ꓣꓳ ꓗꓳ ꓡꓳ ꓠꓯꓸ ꓗꓪ ꓠꓬ ꓧꓳꓺ ꓐꓰ ꓧꓳꓺ ꓡ ꓥ ꓡꓰ ꓐꓰ ꓬꓲ ꓐꓯˍ ꓥ꓿ ꓧꓳꓺ ꓡ ꓧꓳꓺ ꓕꓱ ꓟ ꓠꓽ ꓮꓸ ꓛꓳꓽ ꓒꓯꓹ ꓥꓳ ꓫꓵꓽ ꓝꓲ ꓠꓴ ꓕꓳ ꓒꓬꓽ ꓕꓲ ꓟ ꓠꓴ ꓦ ꓝꓲ ꓝꓲ ꓡꓰ ꓜꓳꓽ ꓡꓰ ꓥ꓿ ꓪꓴ-ꓢ ꓤ ꓠꓱ ꓐꓴ ꓥ ꓟꓲ ꓕꓱ ꓟ ꓫꓱ ꓫꓱ ꓬꓲ ꓕꓱ ꓡꓱ ꓐꓯ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓠꓬ ꓧꓳꓺ ꓡ ꓥ ꓙꓲˍ ꓥꓳ꓾ ꓠꓴ ꓠꓬ ꓧꓳꓺ ꓥ ꓙꓲˍ ꓥꓳ꓿ ꓧꓳꓺ ꓡ ꓐꓰ ꓧꓳꓺ ꓕꓱ ꓡꓱ ꓐꓰ ꓜꓲꓼ ꓡ ꓟ ꓡꓰ ꓐꓰ ꓣꓳ ꓗꓳ ꓡꓳ ꓠꓯꓸꓼ ꓗꓪ ꓟꓲ ꓢꓯꓼ ꓖꓶ ꓡꓯꓽ ꓘꓳ ꓟ ꓘꓶꓸ ꓣꓱꓽ ꓬꓯꓼ ꓥ꓿ ꓖꓳ ꓡꓱ ꓠꓬꓲ ꓕꓱ ꓗꓪ ꓕꓳ ꓐꓳ ꓢꓴ ꓠꓬ ꓕꓱ ꓡꓱ ꓜꓲꓼ ꓡꓯꓽ ꓘꓳ ꓟ ꓬꓲ ꓔꓶ ꓙꓱꓽ ꓙꓳˍ ꓐꓷ ꓮ ꓡꓲ ꓐꓯ꓾ ꓢꓲ ꓒꓽ ꓦꓬꓼ ꓠꓬꓲ ꓓꓽ ꓟ ꓠꓶꓽ ꓡꓺꓳ ꓕꓱ ꓡꓱ ꓐꓯˍ ꓟ ꓕꓲ꓾ ꓢꓲ ꓒꓽ ꓦꓬꓼ ꓠꓬꓲ ꓓꓽ ꓟ ꓠꓶꓽ ꓡ ꓫꓵꓽ ꓡꓯ ꓐꓯˍ꓿ ꓢꓲ ꓒꓽ ꓬꓰ-ꓢꓴ ꓝꓮꓲ ꓕꓲ ꓧꓪꓹ ꓬꓲꓼ ꓡ ꓟ ꓦꓬꓼ ꓠꓬꓲ ꓠꓬ ꓒ ꓕꓲ ꓗꓪ ꓛꓲꓳ ꓐꓯˍ꓿ ꓠꓬꓲ ꓟꓲ ꓣꓳ ꓣꓳ ꓖꓶ ꓤ ꓠꓱ ꓗꓪ ꓐꓰ ꓕꓳ ꓢꓳ ꓝꓳ ꓡ ꓢꓴ ꓟꓬꓽ ꓥꓳ ꓥ ꓕꓱ ꓗꓪ ꓔꓬ ꓢꓴ ꓣꓳ ꓟ ꓙꓳ ꓟ ꓒ ꓟ ꓠꓲ ꓮ ꓟꓶ ꓦ ꓐ ꓛꓳ ꓟ ꓕꓯ ꓠꓬ ꓕꓳ ꓘꓳ ꓓꓳ ꓐꓯ ꓕꓯ ꓣꓳ ꓠꓲ ꓟ ꓮ ꓡꓲ ꓟ ꓔ ꓡꓰ ꓥ꓿ ꓦ ꓐ ꓛꓳ ꓟ ꓔꓯ ꓙꓳ ꓢꓴ ꓟ ꓢꓯ ꓮ ꓫꓵ ꓟ ꓛꓬ ꓦ ꓐ ꓛꓳ ꓟ ꓙꓳ ꓤ ꓤ ꓵ ꓖꓶ ꓐꓯ ꓡꓯ꓿ ꓮ ꓡꓲ ꓟꓲ ꓮ ꓟꓶ ꓠꓬꓲ ꓠꓽ ꓙꓳ ꓟ ꓐꓯ ꓕꓯ ꓮ ꓔꓯ ꓠꓲ ꓟ ꓢꓯꓼ ꓢꓯꓼ ꓔ ꓥꓳ꓿ ꓳ ꓦꓳ ꓕꓳ ꓘꓳ ꓡ ꓟ ꓦꓬꓼ ꓠꓬꓲ ꓗꓪ ꓠꓽ ꓮ ꓫꓵ ꓚ ꓟ ꓠꓲ ꓟ ꓚꓬ ꓔꓴ ꓚꓬ ꓔꓴ ꓚꓬ ꓔꓴ ꓮ ꓡꓲ ꓧꓪ ꓟꓳ ꓟꓳ꓿ ꓪ ꓟ ꓔꓯ ꓐꓯ ꓕꓯ ꓟꓽ ꓢꓲ ꓔ ꓐꓲ ꓔꓯ ꓓꓴꓽ ꓙ ꓛꓲ ꓟꓽ ꓢꓲ ꓔ ꓐꓲ ꓟ ꓠ ꓠꓬꓲ ꓘꓶꓽ ꓟ ꓙꓳ ꓪ ꓢꓲ ꓬꓰ ꓢꓴ ꓔꓯ ꓣꓳ ꓖꓼ ꓧꓪ ꓠꓬꓲ ꓖꓼ ꓧꓪ ꓠꓯ ꓦ ꓑ ꓠꓽ ꓕꓱ ꓛꓱꓽ ꓕꓱ ꓛꓱꓽ ꓗꓪ ꓣꓳ ꓐꓳ ꓚꓲ ꓔꓯ ꓖꓼ ꓙꓳ ꓫꓬ ꓪ ꓢꓲ ꓠꓲ ꓞꓹ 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 ꓐꓳ ꓚꓲ ꓠꓬ ꓠꓲ ꓟ ꓚꓬ ꓔꓴ ꓠꓬ ꓝꓲ ꓠꓲ ꓠ ꓠꓬꓲ ꓘꓶꓽ ꓚꓬ ꓟ ꓠ ꓒꓳꓹ ꓘꓶꓽ ꓚꓬ ꓟ ꓠ ꓟꓽ ꓢꓲ ꓔ ꓐꓲ ꓡꓰ ꓕꓱ ꓗ ꓠꓬ ꓠꓬꓲ ꓟꓲ ꓣꓳ ꓥ ꓟꓲ ꓕꓳ ꓘꓳˍ ꓟ ꓠꓬꓲ ꓟꓲ ꓥꓳ ꓐꓯ ꓕꓯ ꓠꓲꓹ ꓟ ꓔꓶˍ ꓟ ꓡꓰ ꓐꓰ ꓢꓲ ꓒꓽ ꓬꓲꓼ ꓡ ꓟ ꓠꓬ ꓠꓯꓸ ꓦꓬꓼ ꓥꓳ ꓐꓯ ꓕꓯ ꓮ ꓤ ꓬꓰ ꓖꓽ ꓥꓳ ꓐꓯˍ ꓥꓳ ꓡꓯ ꓟ ꓥ꓿ ꓖꓳ ꓡꓱ ꓟꓲ ꓮ ꓟꓶ ꓦ ꓐ ꓕꓲ ꓟ ꓙꓳ ꓟ ꓐꓯ ꓕꓯ ꓣꓳ ꓖꓶ ꓙꓽ ꓖꓶ ꓛꓲˍ ꓥꓳ ꓥ꓿ ꓫꓸ ꓠꓯꓹ ꓥꓳ ꓟ ꓐꓯ ꓕꓯ ꓡꓰ ꓠꓹ ꓐꓶ ꓙꓽ ꓖꓶ ꓠ ꓔ ꓥꓳ꓿ ꓖꓳ ꓡꓱ ꓟꓲ ꓢꓲ ꓒꓽ ꓬꓲꓼ ꓡ ꓟ ꓟꓽ ꓢꓷꓸ ꓟ ꓑꓶꓸ ꓓꓴ ꓜꓲ ꓡꓯꓽ ꓘꓳˍ ꓟ ꓕꓽ ꓠꓽ ꓗꓷ꓿ ꓠꓴ ꓪꓽ ꓠꓬ ꓕꓲ ꓟ ꓛꓳꓽ ꓓꓴ ꓟ ꓢꓯꓼ ꓖꓶ ꓡꓯꓽ ꓘꓳ ꓐꓰ ꓦꓲ ꓐꓬꓱ ꓕꓳ ꓐꓳ ꓢꓴ ꓡꓱ ꓕꓯ ꓕꓱ ꓡꓱ ꓢꓯꓼ ꓖꓶ ꓬꓲꓼ ꓠꓬꓲꓸ ꓖꓶ ꓡ ꓟ ꓥꓳ꓿ ꓝꓮꓲ ꓡꓰ ꓟꓽ ꓞꓲ ꓣꓳ ꓗꓳ ꓡꓳ ꓠꓯꓸꓼ ꓗꓪ ꓕꓲ ꓟ ꓛꓳꓽ ꓓꓴ ꓟ ꓕꓱ ꓡꓱ ꓢꓯꓼ ꓖꓶ ꓡꓯꓽ ꓘꓳ ꓟ ꓠꓬ ꓘꓶꓸ ꓣꓱꓽ ꓬꓯꓼ ꓡꓳ꓿ ꓮ ꓡꓲ ꓐꓯ ꓠꓬꓲ ꓪꓴ-ꓢ ꓖꓶ ꓔ ꓟ ꓡꓯꓼ ꓫꓴ ꓕꓲ ꓟ ꓟꓽ ꓫꓱꓸ ꓡꓯꓽ ꓘꓳ ꓥ꓿ ꓠꓴ ꓔꓯ ꓕꓲ ꓫꓵꓽ ꓥꓪ ꓔꓯ ꓕꓲ ꓫꓵꓽ ꓖꓶ ꓔ꓿ ꓕꓲ ꓐꓱ ꓔꓯ ꓠꓽ ꓮ ꓠꓬꓲ ꓧꓪ ꓘꓶꓸ ꓖꓶ ꓪꓴꓸ ꓓꓵ ꓮ ꓡꓲ ꓐꓯ ꓪꓴꓸ ꓓꓵ ꓥꓶ ꓟꓽ ꓗ ꓡꓳ ꓠꓬꓲˍ ꓟ ꓮ ꓟꓬꓽ ꓧꓪ ꓘꓶꓸ ꓖꓶ ꓠꓲ ꓥ ꓟ ꓐꓯ꓾ ꓟꓽ ꓐꓯ ꓥ ꓟꓽ ꓐꓯ ꓟꓽ ꓥ ꓟꓽ ꓐꓯ꓿ ꓖꓳ ꓡꓱ ꓟꓲ ꓘꓶꓸ ꓓꓻ ꓢꓴ ꓟ ꓕꓱ ꓡꓱ ꓫꓬꓹ ꓪ ꓕꓱ ꓙꓽ ꓙꓰ ꓢꓴ ꓟ ꓕꓲ ꓧꓪꓹ ꓘꓶꓸ ꓗꓷ ꓠꓲ ꓳ ꓘꓰ ꓳ ꓘꓰ ꓮ ꓢꓳ ꓡꓰ ꓧꓳ ꓡꓰ ꓧꓳ ꓡꓳ ꓗꓷ ꓡꓰ ꓐ꓿ ꓪꓴ-ꓢ ꓠꓲ ꓡꓯꓼ ꓫꓴ ꓖꓶ ꓔ ꓟ ꓪꓴꓸ ꓙꓳ ꓣꓳ ꓠꓬ ꓕꓲ ꓟ ꓛꓲ ꓕꓲ ꓟ ꓠꓴ ꓗꓴꓸ ꓔ ꓟ ꓡꓯꓼ ꓫꓴ ꓣꓱꓽ ꓢꓲ ꓠꓲ ꓪꓴ-ꓢ ꓤ ꓠꓱ ꓐꓴ ꓔꓯ ꓛꓵꓽ ꓔꓴ ꓢꓯꓼ ꓖꓶ ꓡꓯꓽ ꓘꓳ ꓕꓱ ꓡꓱ ꓐꓯ꓿ ꓖꓳ ꓡꓱ ꓕꓲ ꓗꓪ ꓡꓳꓸ ꓠꓬꓲ ꓡꓯ ꓖ-ꓡ-ꓕꓲ-ꓬ ꓣꓳ-ꓟ ꓕꓳ 12 ꓕꓱ ꓗꓪ ꓣꓳ ꓔꓯ ꓪꓴ-ꓢ ꓡꓰ ꓖꓶ ꓔ ꓟ ꓡꓯꓼ ꓫꓴ ꓮꓽ ꓘꓶꓸ ꓙꓳˍ ꓐꓷ ꓥ꓿ ꓣꓳ-ꓟ ꓕꓳ 12 ꓕꓱ ꓗꓪ ꓖꓳ ꓡꓱ ꓠꓬꓲ ꓣꓳ ꓔꓯ ꓙꓳˍ ꓟ ꓡꓯꓼ ꓫꓴ ꓖꓳ ꓟ ꓔꓯ ꓣꓱꓽ ꓢꓲ ꓠꓲ ꓕꓲ ꓟ ꓛꓳ ꓕꓲ ꓟ ꓘꓶꓸ ꓖꓶ ꓡꓯꓽ ꓘꓳ ꓢꓯꓼ ꓖꓶ ꓡꓯꓽ ꓘꓳ ꓐꓰ ꓣꓳ ꓔꓯ ꓥ ꓟꓲ ꓕꓱ ꓡꓱ ꓐꓯˍ ꓐꓷˍ ꓥ꓿ ꓔꓱ ꓗꓪ ꓣꓳ-ꓟ ꓕꓳ 12 ꓕꓱ 6 ꓝꓲꓸ ꓗꓪ ꓐꓰ ꓵ ꓙꓬ ꓥꓳ ꓥ꓿ 6 ꓝꓲꓸ ꓗꓪ ꓐꓰ ꓖꓳ ꓡꓱ ꓢꓲ ꓣꓳ ꓔꓯ ꓖꓶ ꓡ ꓟ ꓣꓱꓽ ꓛꓰ ꓔꓯ ꓛꓳ ꓢꓲ ꓟꓽ ꓫꓱꓸ ꓟ ꓡꓯꓼ ꓫꓴ ꓙꓳˍ ꓠꓬꓲ ꓟꓷꓽ ꓠꓷꓹ ꓝꓸ ꓟ ꓡꓯꓼ ꓫꓴ ꓙꓳ ꓢꓲ ꓠꓬꓲ ꓬꓲ ꓔꓯ ꓐꓱ ꓖꓶˍ ꓟ ꓙꓵꓻ ꓠꓲꓹ ꓔꓯ ꓛꓳ ꓢꓲ ꓟꓷꓽ ꓠꓷꓹ ꓝꓸ ꓝꓲ ꓣꓱꓽ ꓙ ꓟ ꓟꓬꓱꓽ ꓣꓱꓽ ꓢꓴ ꓥ ꓕꓯ ꓠꓽ ꓣꓱꓽ ꓙ ꓝꓲ꓾ ꓟꓸ ꓢꓴ ꓥ ꓕꓯ ꓠꓽ ꓟꓸ ꓝꓲ꓾ ꓘꓶꓸ ꓢꓴ ꓥ ꓕꓯ ꓠꓽ ꓘꓶꓸ ꓝꓲ꓾ ꓣꓱꓽ ꓟꓽ ꓡꓳꓽ ꓢꓴ ꓔꓯ ꓖꓶ ꓢꓴ ꓠꓬ ꓠꓲꓹ ꓡꓳ ꓡꓳˍ ꓡꓰ ꓖꓶ ꓝꓲ꓾ ꓧꓳꓽ ꓢꓴ ꓠꓬ ꓕꓲ ꓕꓲˍ ꓡꓰ ꓧꓳꓽ ꓝꓲ꓾ ꓫꓱꓸ ꓤ ꓢꓴ ꓠꓬ ꓠꓲꓹ ꓡꓳ ꓡꓳˍ ꓡꓰ ꓫꓱꓸ ꓤ ꓝꓲ꓿ ꓠꓲꓹ ꓠꓵˍ ꓟ ꓗꓪ ꓠꓲꓹ ꓟ ꓠꓴꓽ ꓔꓱꓹ ꓕꓽ ꓬꓲꓼ꓾ ꓥꓶˍ ꓟ ꓔꓯ ꓠꓲꓹ ꓜꓳ꓾ ꓙꓲˍ ꓟ ꓔꓯ ꓣꓳ ꓔ꓾ ꓬꓲꓼ ꓤ ꓠꓬꓲ ꓤ ꓐꓴ ꓐꓰ ꓙꓻ ꓡꓯꓽ ꓘꓳˍ ꓟ ꓗꓪ ꓠꓴꓽˍ ꓟ ꓠꓲꓹ ꓟ ꓡꓰ ꓙꓽ ꓗꓳ ꓡꓯꓽ ꓘꓳ꓾ ꓕꓲ ꓣꓳ ꓛꓳꓽ ꓕꓲ ꓣꓳ ꓒꓵꓽ ꓡꓯꓽ ꓘꓳ꓾ ꓞꓳ ꓕꓲ ꓬꓰˍ ꓟ ꓗꓪ ꓕꓽ ꓐꓴ꓾ ꓦ ꓗꓪ ꓠꓲꓹ ꓟ ꓡꓱ ꓢꓲ ꓢꓲ ꓒꓽ ꓔꓯ ꓣꓱꓽ ꓙ꓾ ꓥꓳ ꓡꓳꓸ ꓟ ꓗꓪ ꓗꓹ ꓛꓲ ꓢꓲ ꓫꓸ ꓙꓵˍ ꓟ ꓗꓪ ꓜꓲꓽ ꓘꓴ ꓢꓲ ꓠꓬꓲ ꓪꓽ ꓘꓴˍ ꓟ ꓗꓪ ꓮ ꓕꓯ ꓥ ꓟꓲ ꓦ ꓡꓱ ꓐꓳ ꓐꓳ ꓢꓯꓼ ꓕꓵꓼ꓾ ꓦ ꓡꓱ ꓢꓴ ꓐꓴ ꓣꓱꓽ ꓟꓽ ꓡꓳꓽˍ ꓟ ꓗꓪ ꓬꓰ ꓙ ꓡꓯꓽ ꓘꓳ꓾ ꓪꓰ ꓤ ꓔꓯ ꓠꓲꓹ ꓒꓴ ꓒꓴ ꓘꓴ ꓣꓳ ꓕꓱ ꓡꓱ ꓐꓯˍ꓿ ꓖꓳ ꓡꓱ ꓠꓬꓲ ꓣꓳ ꓔꓯ ꓟꓲ ꓠꓯ ꓗꓪ ꓢꓯꓸ ꓔꓬ ꓟ ꓦꓬꓼ ꓠꓯ ꓗꓪ ꓕꓲ ꓣꓳ ꓕꓲ ꓣꓳ ꓡꓯꓼ ꓫꓴ ꓖꓶ ꓔ ꓟ ꓟꓽ ꓫꓱ꓿ ꓕꓲ ꓣꓳ ꓔꓯ ꓕꓲ ꓫꓵꓽ ꓖꓶ ꓔ ꓥꓳ ꓥ꓿ ꓕꓲ ꓣꓳ ꓔꓯ ꓠꓬ ꓘꓶꓸ ꓖꓶ ꓔ ꓟ ꓡꓯꓼ ꓫꓴ ꓖꓶ ꓔ꓿ ꓕꓲ ꓣꓳ ꓔꓯ ꓠꓬ ꓪꓽ ꓘꓴ ꓙ ꓠꓯꓹ ꓟ ꓡꓯꓼ ꓫꓴ ꓖꓶ ꓔ꓿ ꓕꓲ ꓣꓳ ꓔꓯ ꓠꓬ ꓟꓸ ꓟꓲ ꓗꓪ ꓐꓰ ꓚ ꓓ ꓠꓹ ꓟ ꓡꓯꓼ ꓫꓴ ꓖꓶ ꓔ꓿ ꓕꓲ ꓣꓳ ꓔꓯ ꓕꓲ ꓣꓳ ꓕꓲ ꓫꓵꓽ ꓕꓲ ꓣꓳ ꓕꓲ ꓫꓵꓽ ꓕꓲ ꓣꓳ ꓔꓯ ꓠꓬ ꓟꓴꓽ ꓖꓪ ꓖꓪ ꓓ ꓟ ꓡꓯꓼ ꓫꓴ ꓥ꓿ ꓣꓳ ꓗꓳ ꓡꓳ ꓗꓪ ꓕꓱ ꓡꓱ ꓗꓪ ꓟꓴꓽ ꓖꓪ ꓒꓳꓹ ꓐ ꓡ ꓢꓴ꓾ ꓟꓴꓽ ꓖꓪ ꓐꓳ ꓐ ꓡ ꓢꓴ꓾ ꓟꓴꓽ ꓖꓪ ꓖꓪ ꓐ ꓡ ꓢꓴ ꓕꓲ ꓐꓱ ꓠꓬ ꓢꓴ ꓓꓯꓽ ꓢꓲ ꓡꓰ ꓢꓯꓼ ꓙꓲ ꓡꓰ ꓙꓳˍ ꓢꓴ ꓕꓱ ꓡꓱ ꓗꓹꓳ꓿ ꓪꓴ-ꓢ ꓠꓲ ꓣꓳ ꓔꓯ ꓕꓲ ꓣꓳ ꓡꓰ ꓕꓲ ꓣꓳ ꓔꓯ ꓡꓯꓼ ꓫꓴ ꓕꓱ ꓡꓱ ꓖꓶ ꓔ ꓟ ꓙꓳˍ ꓐꓷ꓿ ꓖꓳ ꓡꓱ ꓠꓬꓲ ꓣꓳ ꓔꓯ ꓙꓳˍ ꓟ ꓡꓯꓼ ꓫꓴ ꓕꓱ ꓟ ꓙꓱꓽ ꓢꓲ ꓠꓲ ꓕꓲ ꓟ ꓛꓲ ꓕꓱ ꓟ ꓢꓯꓼ ꓖꓶ ꓡꓯꓽ ꓘꓳ꓿ ꓪꓽ ꓘꓴ ꓜꓲꓼ ꓓꓴ ꓬꓰˍ ꓟ ꓜꓲꓼ ꓓꓴ ꓬꓰˍ ꓟ ꓕꓽ ꓠꓽ ꓗꓷ ꓮ ꓡꓲ ꓐꓯ ꓠꓬ ꓢꓲ ꓒꓽ ꓦꓬꓼ ꓠꓬꓲ ꓠꓶꓽ ꓡꓳ ꓐꓰ ꓣꓳ ꓔꓯ ꓕꓱ ꓡꓱ ꓘꓶꓸ ꓖꓶ ꓔꓬ ꓟ ꓠꓽ ꓚꓵ ꓚꓵ ꓥꓳ꓿ ꓖꓳ ꓡꓱ ꓠꓬꓲ ꓣꓳ ꓔꓯ ꓡꓯꓼ ꓫꓴ ꓙꓳˍ ꓟ ꓣꓱꓽ ꓪ ꓡꓰ ꓝꓲ ꓡꓯ꓿ ꓮ ꓕꓽ ꓠꓬꓲ ꓢꓷꓸ ꓠꓬ ꓣꓱꓽ ꓠꓹ ꓟ ꓢꓷꓸ ꓫꓵꓽ ꓥꓳ꓿ ꓢꓷꓸ ꓗꓷ ꓗꓸ ꓠꓯꓸ ꓟꓲ ꓟꓽ ꓣꓱꓽ ꓕꓱ ꓗꓷ ꓔ ꓠꓬꓲ ꓙꓵꓽ ꓓꓯ ꓡ ꓫꓵꓽ ꓡꓰ ꓥꓳ꓿ ꓖꓳ ꓡꓱ ꓠꓬꓲ ꓣꓳ ꓔꓯ ꓙꓳˍ ꓟ ꓡꓯꓼ ꓫꓴ ꓓꓯ ꓟ ꓙꓳ ꓢꓲ ꓠꓲ ꓪꓴ-ꓢ ꓬꓲ ꓟꓲꓽ ꓐꓬꓱꓽ ꓗꓹ ꓡꓰ ꓫꓵꓽ ꓗꓪ ꓣꓳ ꓬꓰ ꓐ ꓡ ꓖꓳ ꓟ ꓡꓯꓹ ꓛꓳ ꓢꓲ ꓣꓱꓽ ꓙ ꓢꓴ ꓬꓰ ꓡꓯ ꓐꓰ ꓕꓱ ꓡꓱ ꓠꓬꓲ ꓘꓶꓽ ꓕꓱ ꓡꓱ ꓢꓯꓼ ꓖꓶ ꓠꓲꓹ ꓫꓵ ꓡꓳ꓿ ꓢ ꓘꓶꓽ ꓕꓲ ꓘꓶꓽ ꓗꓪ ꓠꓬ ꓕꓲ ꓣꓳ ꓛꓳꓽ ꓕꓲ ꓣꓳ ꓶꓻ ꓟꓯꓻ ꓙ ꓡꓯꓽ ꓘꓳ꓿ ꓖꓳ ꓟ ꓐꓯ ꓐꓲ ꓡ ꓕꓯ ꓮ ꓡꓲ ꓐꓯˍ꓾ ꓥꓪ ꓶꓻ ꓡꓰ ꓟꓯꓻ ꓖꓴ ꓟꓽ ꓓ ꓓꓴ ꓟ꓾ ꓥꓪ ꓶꓻ ꓡꓰ ꓟꓯꓻ ꓖꓴ ꓟꓽ ꓓ꓾ ꓥꓪ ꓶꓻ ꓡꓰ ꓡꓲꓽ ꓠꓬꓲꓽ ꓜꓲ ꓡꓳ ꓐꓯ ꓠꓲ ꓢꓴ ꓶꓻ ꓕꓲ ꓧꓪꓹ ꓟꓯꓻ ꓝꓲ ꓫꓬꓼ꓿ ꓮ ꓧꓪꓹ ꓕꓲ ꓐꓱ ꓕꓱ ꓡꓱ ꓓꓵꓽ ꓙꓽ ꓟꓽ ꓢꓷ꓿ ꓬꓲꓼ ꓤ ꓠꓬꓲ ꓤ ꓐꓴ ꓥꓳ꓾ ꓣꓳ ꓶꓻ ꓟꓯꓻ ꓠ ꓓꓳ ꓫꓬꓼ ꓙꓳˍ꓿ ꓖꓳ ꓡꓯ ꓟꓬ ꓮ ꓧꓪꓹ ꓣꓳ ꓶꓻ ꓟ ꓔꓯ ꓡꓳ ꓝꓲ ꓗꓪ ꓚꓳ ꓒꓯꓹ ꓕꓲ ꓣꓳ ꓟ ꓶꓻ ꓟ ꓘꓶꓸ ꓡꓰ ꓟ ꓐꓯ ꓠꓬ ꓣꓳ ꓡꓰ ꓬꓰ ꓙ ꓬꓯꓼ ꓕꓱ ꓡꓱ ꓗꓹ ꓫꓵꓽ ꓥꓳ꓿ ꓖꓳ ꓡꓱ ꓠꓬꓲ ꓕꓲ ꓣꓳ ꓡꓰ ꓕꓲ ꓣꓳ ꓶꓻ ꓟꓯꓻ ꓠ ꓗꓹ ꓟ ꓣꓱꓽ ꓙ ꓡꓯꓽ ꓘꓳ ꓠ ꓔ ꓟ ꓠꓬ ꓮꓽ ꓟꓬꓹ ꓫꓵꓽ ꓕꓱ ꓙꓳˍ ꓟ ꓐꓳ ꓓꓴ ꓕꓲ ꓟ ꓛꓳꓽ ꓕꓲ ꓟ ꓶꓻ ꓟꓯꓻ ꓙ ꓡꓯꓽ ꓘꓳ ꓐꓰ ꓣꓳ ꓕꓱ ꓡꓱ ꓐꓯ ꓖꓶ ꓡ ꓥ꓿ ꓖꓳ ꓡꓱ ꓠꓬꓲ ꓣꓳ ꓕꓲ ꓡꓱ ꓕꓲ ꓣꓳ ꓠꓬ ꓟꓲ ꓠꓯ ꓗꓪ ꓢꓯꓸ ꓔꓬ ꓕꓯ ꓶꓻ ꓟꓯꓻ ꓙ ꓡꓯꓽ ꓘꓳ ꓠꓹ ꓟ ꓮꓽ ꓘꓶꓸ ꓣꓱꓽ ꓬꓯꓼ ꓥꓳ꓿ ꓮꓸ ꓫꓵ ꓶꓻ ꓟꓯꓻ ꓙ ꓡꓯꓽ ꓘꓳ ꓠ ꓗꓹ꓿ ꓣꓱꓽ ꓟꓽ ꓡꓳꓽ ꓢꓴ ꓔꓯ ꓡꓯꓽ ꓫꓵ ꓣꓱꓽ ꓙ ꓡꓯꓽ ꓘꓳ꓿ ꓕꓱ ꓟ ꓶꓻ ꓟꓯꓻ ꓙ ꓡꓯꓽ ꓘꓳ ꓟ ꓥꓳ꓿ ꓤ ꓠꓬ ꓮꓽ ꓘꓶꓸ ꓠꓲꓹ ꓟ ꓮꓽ ꓘꓶꓸ ꓪꓴꓽ ꓧꓶ ꓶꓼ ꓡꓲꓽ ꓔꓬ ꓢꓴ ꓔꓯ ꓪꓽ ꓘꓴ ꓙ ꓟ ꓐꓰ ꓢꓯꓼ ꓖꓶˍ ꓟ ꓟꓲ ꓶꓻ ꓟꓯꓻ ꓙ ꓡꓯꓽ ꓘꓳˍ ꓟ ꓕꓲ ꓫꓵꓽ ꓥꓳ꓿ ꓫꓱꓸ ꓤ ꓡꓯꓽ ꓘꓳˍ ꓟ ꓟꓲ ꓶꓻ ꓟꓯꓻ ꓙ ꓡꓯꓽ ꓘꓳˍ ꓟ ꓕꓲ ꓫꓵꓽ ꓥꓳ꓿ ꓙꓲˍ ꓟ ꓚꓳ ꓬꓲꓹ ꓖꓶ ꓡꓯꓽ ꓘꓳˍ ꓟ ꓟꓲ ꓶꓻ ꓟꓯꓻ ꓙ ꓡꓯꓽ ꓘꓳˍ ꓟ ꓕꓲ ꓫꓵꓽ ꓥꓳ꓿ ꓪꓽ ꓘꓴ ꓙ ꓡꓯꓽ ꓘꓳˍ ꓟ ꓟꓲ ꓶꓻ ꓟꓯꓻ ꓙ ꓡꓯꓽ ꓘꓳˍ ꓟ ꓕꓲ ꓫꓵꓽ ꓥꓳ꓿ ꓠꓲꓹ ꓟ ꓗꓳ ꓖꓶ ꓡꓯꓽ ꓘꓳˍ ꓟ ꓥ ꓟꓲ ꓕꓱ ꓡꓱ ꓥꓳ꓿ ꓣꓳ ꓠꓬ ꓡꓯꓼ ꓗꓸ ꓛꓳ ꓒꓯꓹ ꓐꓴ ꓥ ꓡꓳ꓿ ꓠꓬꓲ ꓟꓲ ꓠꓴ ꓪꓽ ꓢꓲꓽ ꓛꓲ ꓚꓵ ꓠꓬꓲ ꓢꓴ ꓙꓳˍ ꓢꓲꓽ ꓛꓲ ꓮ ꓠꓯ ꓢꓲꓽ ꓛꓲ ꓕꓱ ꓟ ꓠꓽ ꓠꓻ ꓓꓻ ꓓꓲꓽ ꓫꓸ ꓙꓵˍ ꓥ꓿ ꓔꓲ ꓗꓪ ꓠꓻ ꓠꓽ ꓔꓲ ꓗꓪ ꓠꓻ ꓥꓳ꓾ ꓘꓳꓼ ꓖꓶ ꓔꓲ ꓗꓪ ꓔꓲ ꓘꓳꓼ ꓠꓬꓹ ꓥꓳ꓾ ꓠꓻ ꓓꓴ ꓔꓲ ꓗꓪ ꓔꓲ ꓙꓳˍ ꓥꓳ꓾ ꓐꓰ ꓓꓲ ꓤ ꓔꓲ ꓗꓪ ꓤ ꓥꓳ꓿ ꓖꓳ ꓡꓱ ꓗ ꓡꓰ ꓗꓹ ꓪꓴꓸ ꓓꓵ ꓛꓳ ꓒꓯꓹ ꓗꓪ ꓛꓲ ꓡꓰ ꓐꓯ ꓫꓸ ꓙꓵ ꓗꓹ ꓓꓴ ꓟ ꓗꓷ ꓔꓯ ꓥꓪ ꓠꓴꓽ ꓔꓬ ꓗꓪ ꓕꓲ ꓪꓽ ꓙꓳˍ ꓮ ꓒꓴ ꓪꓴꓸ ꓓꓰ ꓪ꓿ ꓬꓲ ꓢꓲꓽ ꓛꓲ ꓠꓹ ꓕꓯ ꓠꓬ ꓮ ꓡꓳ ꓚꓬ ꓚꓬ ꓐꓯ ꓢꓲꓽ ꓛꓲ ꓠꓹ ꓬꓲ ꓟꓶꓽ ꓠꓶ ꓙꓳ ꓙꓳ ꓮ ꓫꓸ ꓙꓱꓽ ꓟ ꓐꓯ ꓖꓴ ꓟꓽ ꓓ꓿ ꓮ ꓡꓲ ꓐꓯ ꓠꓬ ꓔꓲ ꓗꓪ ꓠꓹ ꓟ ꓕꓲ ꓗꓳꓹ ꓓꓵ ꓡꓱꓸ ꓗꓪ ꓙꓵꓻ ꓠꓹ ꓣꓳ ꓥ꓿ ꓬꓲ ꓙꓴꓽ ꓥ ꓕ ꓑꓳꓸ ꓠꓻ ꓢꓯꓼ ꓓꓰ ꓟ ꓠꓻ ꓢꓯꓼ ꓓꓰ ꓟ ꓓꓯ ꓖꓰ ꓟ ꓐꓳ ꓓꓴ ꓪꓴꓸ ꓓꓵ ꓡꓰ ꓠꓻ ꓠꓸ ꓑꓳ ꓡꓰ ꓠꓻ ꓛꓲ ꓢꓱꓽ ꓪ ꓛꓲ ꓠꓻ ꓗꓹ ꓡ ꓟ ꓠꓯ ꓬꓲ ꓙꓴꓽ ꓥ ꓕ ꓑꓳꓸ ꓗꓪ ꓠꓻ ꓢꓯꓼ ꓓꓰ ꓓꓳ ꓖꓰ ꓟ ꓫꓸ ꓙꓵ ꓟ ꓕꓱ ꓡꓱ ꓔꓳ꓿ ꓗꓪ ꓐꓯ ꓠꓲꓹ ꓫꓸ ꓟ ꓫꓵ ꓥ꓿ ꓣꓳ ꓪꓴ-ꓢ ꓤ ꓠꓱ ꓟꓯ ꓥꓶ ꓕꓱ ꓟ ꓫꓱ ꓫꓱ ꓠꓻ ꓙꓴꓽ ꓓꓯ ꓞꓹ ꓟ ꓡꓰ ꓐꓰ ꓖꓳ ꓐꓳ ꓔ ꓐꓳ ꓣꓱꓽ ꓙ ꓡꓯꓽ ꓘꓳ ꓠꓹ ꓟ ꓮꓽ ꓘꓶꓸ ꓣꓱꓽ ꓬꓯꓼ ꓥ꓿ ꓝꓸ ꓡꓯꓽ ꓘꓳ ꓟ ꓡꓯꓼ ꓗꓸ ꓛꓳ ꓒꓯꓹ ꓐꓴ ꓥꓳ꓿ ꓖꓳ ꓡꓱ ꓠꓬꓲ ꓣꓳ ꓮ ꓡꓲ ꓕꓱ ꓥ ꓟꓲ ꓶꓻ ꓟꓯꓻ ꓙ ꓡꓯꓽ ꓘꓳ ꓟ ꓠꓬ ꓣꓳ ꓬꓲꓻ ꓙꓰ ꓙꓳˍ ꓥ꓿ ꓟꓯꓻ ꓟꓽ ꓘꓴ ꓙꓳ ꓠꓬ ꓟꓯꓻ ꓙ ꓡꓯꓽ ꓘꓳ ꓓꓴ ꓗꓳ ꓡꓳ ꓡ ꓟ ꓗꓪ ꓮꓽ ꓟꓬꓹ ꓡ ꓥꓪ ꓞꓲ ꓘꓴ ꓙꓳ ꓙꓳ ꓥꓪ ꓶꓻ ꓕꓲ ꓟ ꓟꓯꓻ ꓙꓳˍ ꓠꓬ ꓙ ꓖꓴ ꓕꓲ ꓕꓱ ꓛꓲ ꓘꓶꓽ ꓞꓲ ꓡ ꓐꓷ꓾ ꓞꓲ ꓡ ꓢꓲ ꓠꓲ ꓮ ꓡꓯ ꓥꓪ ꓟꓯꓻ ꓙ ꓠꓯ ꓐꓯˍ ꓟ꓿ ꓲ-ꓓꓲ-ꓬ ꓗꓪ ꓥꓳ ꓡꓯ ꓗ ꓥꓪ ꓒ ꓒꓲ-ꓡꓲ-ꓟꓴ ꓚꓬ ꓚꓬ ꓐꓯˍ ꓠꓬꓲ ꓡꓲꓳ ꓫꓵꓽ ꓗꓷ ꓟꓽ ꓥ ꓑꓯꓸ ꓐꓳ ꓕꓲ ꓟ ꓟꓯꓻ ꓙꓳˍ ꓠꓴ ꓟ꓿ ꓮ ꓡꓯ ꓟꓸ ꓒ ꓟꓯꓻ ꓙ ꓠꓲ ꓟꓯꓻ ꓙ ꓠꓲ ꓐꓯˍ ꓟꓽ ꓛꓲ ꓐꓳ ꓟꓽ ꓛꓲ ꓐꓳ ꓟꓯꓻ ꓙ ꓟꓯꓻ ꓙ ꓐꓯ ꓕꓽ ꓡꓲ ꓐꓯ ꓟꓽ ꓠ ꓟꓯꓻ ꓙ ꓥꓪ ꓡꓯꓸ ꓔꓯ ꓡꓳ ꓗꓪ ꓬꓰ ꓢꓲ ꓐꓽ ꓕꓲ ꓑꓯꓸ ꓐꓳ ꓟ ꓗꓷ ꓢꓲ ꓛꓬ ꓕꓲ ꓟ ꓗꓷ ꓕꓲ ꓠꓬꓲ ꓚꓱꓸ ꓔ ꓡꓲ ꓡ ꓢꓲ ꓐꓽ ꓠꓲ ꓑꓯꓸ ꓐꓳ ꓕꓲ ꓟ ꓗꓷ ꓮꓽ ꓘꓶꓸ ꓟꓽ ꓡꓲ ꓪ ꓕꓲ ꓠꓽ ꓕꓲ ꓠꓬꓲ ꓢ ꓙꓲ ꓫꓱꓽ ꓗꓷ ꓕꓽ ꓡꓲ ꓡ ꓐꓷˍ ꓠꓲ ꓥꓪ ꓠꓲ ꓟꓯꓻ ꓙ ꓠꓯ ꓬꓲ ꓠꓲ ꓟꓯꓻ ꓙ ꓠꓯ ꓶꓻ ꓟ ꓡꓳ ꓗꓷ ꓬꓰ ꓢꓲ ꓐꓯ꓿ ꓬꓳ ꓗꓳ ꓡꓳ ꓠꓯꓸꓼ ꓗꓪ ꓟꓲ ꓮ ꓡꓲ ꓫꓵꓽ ꓶꓻ ꓡꓲ ꓓꓴ ꓙꓳˍ ꓶꓻ ꓟꓯꓻ ꓙ ꓡꓯꓽ ꓘꓳ ꓟ ꓠꓬꓲ ꓣꓳ ꓪꓴ-ꓢ ꓤ ꓠꓱ ꓐꓯ ꓟꓲꓽ ꓥ ꓐꓷˍ꓿ ꓖꓳ ꓡꓱ ꓠꓬꓲ ꓣꓳ ꓗꓳ ꓡꓳ ꓗꓪ ꓥ ꓟꓲ ꓗꓳꓹ ꓔ ꓐꓳ ꓮ ꓡꓲ ꓫꓵꓽ ꓶꓻ ꓟꓯꓻ ꓙ ꓡꓯꓽ ꓘꓳ ꓓꓴ ꓙꓳˍ꓿ ꓗꓳꓹ ꓔ ꓐꓳ ꓢꓷꓸ ꓡꓯꓽ ꓘꓳ ꓢꓲ ꓠꓲ ꓪꓽ ꓘꓴ ꓙ ꓠꓽ ꓘꓳ ꓔꓯ ꓢꓯꓼ ꓖꓶ ꓡꓯꓽ ꓘꓳ ꓠꓽ ꓔꓯ ꓟꓲꓽ ꓑꓶꓸ ꓕꓲ ꓫꓵꓽ ꓗꓪ ꓡꓰ ꓡꓰ ꓐꓯ ꓟ ꓡꓯꓼ ꓫꓵ ꓖꓪ ꓙꓱꓽ ꓣꓳ ꓪꓴ-ꓢ ꓟꓲꓽ ꓑꓶꓸ ꓖꓶ ꓓꓳ ꓡ ꓥ꓿ ꓬꓲ ꓠꓽ ꓪꓳ ꓫꓬꓼ ꓟꓽ ꓛꓬ꓾ ꓬꓲ ꓙꓳ ꓫꓬꓼ ꓟꓽ ꓛꓬ꓾ ꓬꓲ ꓢꓷꓸ ꓡꓳ ꓫꓬꓼ ꓟꓽ ꓛꓬ ꓕꓱ ꓡꓱ ꓛꓬ ꓟꓽ ꓥ꓿ ꓣꓳ ꓗꓳ ꓡꓳ ꓗꓪ ꓗꓹ ꓔꓯ ꓢꓲ ꓮꓽ ꓢ ꓠꓽ ꓔ ꓝꓸ ꓞꓹ ꓟ ꓡꓯꓼ ꓗꓸ ꓛꓳ ꓒꓯꓹ ꓐꓴ ꓥꓳ꓿ ꓖ-ꓡ-ꓕꓲ-ꓬ ꓕꓳ ꓶ ꓕꓲ ꓗꓪ ꓡꓳꓸ ꓠꓬꓲ ꓡꓯ ꓥ꓿ ꓖ-ꓡ-ꓕꓲ-ꓬ ꓕꓳ ꓶ 1 ꓕꓱ 2 ꓝꓲ꓾ ꓖ-ꓡ-ꓕꓲ-ꓬ ꓕꓳ ꓶ 6 ꓕꓱ 1 ꓝꓲ ꓐꓰ 2 ꓝꓲ ꓕꓱ ꓗꓪ ꓕꓱ ꓡꓱ ꓐꓯˍ꓿ ꓬꓲꓼ ꓤ ꓠꓬꓲ ꓤ ꓐꓴ ꓡ ꓞꓳ ꓕꓲ ꓣꓳ ꓔꓯ ꓝꓴꓲ ꓕꓲ ꓫꓵꓽ ꓡꓰ ꓧꓪꓸ ꓡꓰˍ ꓐꓷˍ ꓠꓬ ꓠꓴ ꓪꓽ ꓦ ꓢꓯꓼ ꓙꓳ ꓢꓴ ꓡꓰ ꓠꓴ ꓠꓲꓹ ꓣꓱꓽ ꓢꓲ ꓫꓬꓹ ꓔꓳꓹ ꓖꓶ ꓡꓯ꓾ ꓫꓬꓹ ꓔꓳꓹ ꓖꓶ ꓡꓯ ꓧꓳ ꓐꓯˍ ꓕꓲ꓿ ꓮ ꓡꓲ ꓫꓵꓽ ꓐꓯˍ꓾ ꓝꓴꓲ ꓕꓲ ꓫꓵꓽ ꓡꓰ ꓔꓯ ꓘꓶꓻ ꓡꓶꓽ ꓠꓬ ꓫꓬꓹ ꓔꓳꓹ ꓡꓯ ꓧꓳ ꓕꓲ ꓐꓯˍ꓿ ꓬꓲ ꓮꓽ ꓢꓲ ꓓꓳ ꓫꓬ ꓠꓲ ꓪꓴꓸ ꓡꓰ ꓕꓽ ꓐꓯ ꓐꓯˍ ꓥ꓿ ꓬꓲ ꓖꓶ ꓞꓳ ꓚꓰꓼ ꓥ꓾ ꓞꓳ ꓚꓰꓼ ꓥ ꓥ ꓐꓯ ꓜꓴ ꓕꓲ ꓘꓶꓽ ꓙꓳ ꓡꓯ꓿ ꓟꓽ ꓫꓵ ꓠꓯ ꓞꓲꓼ ꓢꓲ ꓒꓽ ꓙꓳ ꓟꓽ ꓚꓰꓼ ꓐꓯˍ ꓟ ꓪꓴꓸ ꓙꓳ꓿ ꓞꓳ ꓤ ꓐꓯˍ ꓟ ꓠꓬ ꓔꓱꓹ ꓕꓲ ꓫꓵꓽ ꓢꓯꓼ ꓐꓽ ꓖꓳ ꓟ ꓑꓶꓸ ꓓꓴ ꓢꓯꓼ ꓙꓳ ꓢꓴ ꓠꓲ ꓫꓬꓹ ꓔꓱꓹ ꓙ ꓡꓯꓽ ꓘꓳ ꓐꓯˍ ꓥ꓿ ꓝꓮꓲ ꓠꓬ ꓖꓳ ꓡꓱ ꓢꓲ ꓠꓴ ꓪꓽ ꓚꓲ ꓛꓬ ꓟꓲ ꓜꓻ ꓠꓬꓲˍ ꓟ ꓗꓪ ꓟꓽ ꓓꓵꓽ ꓡꓰ ꓠꓹ ꓟ ꓐꓱ ꓶ ꓜꓻ ꓟꓳ ꓕꓱ ꓡꓱ ꓐꓯˍ ꓥ꓿ ꓖꓳ ꓣꓳ ꓟ ꓕꓽ ꓗꓶꓸ ꓓꓵꓽ ꓡꓰ ꓝꓲ ꓐꓯˍ ꓥ꓿ ꓠꓴ ꓖꓶ ꓙꓲꓽ ꓙꓲꓽ ꓜꓶꓸ ꓜꓶꓸ ꓤ ꓟꓳ ꓢꓲ ꓠꓲ ꓘꓶꓸ ꓖꓶ ꓪ ꓝꓲ꓿ ꓠꓴ ꓪꓽ ꓕꓲ ꓣꓳ ꓛꓳꓽ ꓕꓲ ꓣꓳ ꓶꓻ ꓟꓯꓻ ꓙ ꓡꓯꓽ ꓘꓳ ꓢꓲ ꓙꓲ-ꓢꓴ ꓬꓲ ꓙꓵꓽ ꓗ ꓔꓯ ꓬꓰ ꓐꓲ ꓡꓰ ꓝꓲ꓿ ꓕꓲ ꓙꓲˍ ꓟ ꓟꓲꓽ ꓗꓪ ꓘꓶꓸ ꓖꓶ ꓡꓯꓽ ꓘꓳˍ ꓟ ꓕꓲ ꓫꓵꓽ ꓡꓰ ꓕꓲ ꓫꓵꓽ ꓮꓽ ꓙꓵ ꓠꓬ ꓶꓻ ꓟꓯꓻ ꓙ ꓡꓯꓽ ꓘꓳˍ ꓟ ꓥꓳ ꓙꓳ꓿ ꓕꓱ ꓡꓱ ꓣꓱꓽ ꓕꓱ ꓡꓱ ꓬꓰˍ ꓕꓯ ꓠꓽ ꓪꓴ-ꓢ ꓙꓵꓽ ꓗ ꓪꓴ-ꓢ ꓕꓳ ꓶ ꓔꓯ ꓐꓲ ꓐꓲ ꓡꓰ ꓝꓲˍ ꓥ ꓕꓲ ꓐꓯˍ ꓥ꓿ ꓖꓳ ꓡꓱ ꓠꓬꓲ ꓣꓱꓽ ꓕꓱ ꓡꓱ ꓫꓵꓽ ꓟꓽ ꓬꓰˍ ꓕꓯ ꓠꓯ ꓮꓽ ꓧꓪꓹ ꓪꓴ-ꓢ ꓙꓵꓽ ꓗ ꓔꓯ ꓟꓲ ꓟꓽ ꓐꓲ ꓡꓰˍ ꓟ ꓟꓲ ꓗꓷ ꓡꓰ ꓗꓴ ꓥ꓿ ꓖꓳ ꓟ ꓐꓳ ꓓꓴ ꓣꓳ ꓮ ꓡꓲ ꓕꓱ ꓥ ꓟꓲ ꓣꓳ ꓟꓲ ꓠꓯ ꓗꓪ ꓢꓷꓸ ꓡꓰ ꓕꓯ ꓕꓲ ꓟ ꓛꓳꓽ ꓕꓲ ꓟ ꓘꓶꓸ ꓖꓶ ꓡꓯꓽ ꓘꓳ ꓢꓯꓼ ꓖꓶ ꓡꓯꓽ ꓘꓳ ꓶꓻ ꓟꓯꓻ ꓙ ꓡꓯꓽ ꓘꓳ ꓕꓱ ꓡꓱ ꓬꓰˍ ꓕꓯ ꓠꓽ ꓪꓴ-ꓢ ꓕꓳ ꓪ ꓔꓯ ꓢꓲ ꓒꓽ ꓕꓳ ꓪ ꓔꓯ ꓛꓳ ꓢꓴ ꓥ ꓡꓳ ꓐꓰ ꓕꓱ ꓡꓱ ꓐꓯˍ ꓡꓳ꓿ ꓖꓳ ꓟ ꓑꓳꓸ ꓓꓴ ꓠꓬꓲꓸ ꓟꓲ ꓣꓳ ꓢꓳ ꓗꓷ ꓟ ꓠꓬ ꓣꓳ ꓕꓲ ꓣꓳ ꓛꓳꓽ ꓕꓲ ꓣꓳ ꓬꓰ ꓓꓴ ꓟꓲꓽ ꓔꓯ ꓟꓳꓻ ꓔꓲ ꓪꓴꓸ ꓕꓲ ꓘꓶꓽ ꓗꓪ ꓠꓬ ꓕꓲ ꓣꓳ ꓛꓳꓽ ꓕꓲ ꓣꓳ ꓧꓳꓹ ꓡꓯꓽ ꓘꓳ꓿ ꓣꓳ ꓠꓯꓸꓼ ꓗꓪˍ ꓟꓲ ꓣꓳ ꓦꓲ ꓘꓴꓽ ꓠꓯꓸꓼ ꓗꓪˍ ꓟꓲ ꓣꓳ ꓗꓳ ꓡꓳ ꓠꓯꓸꓼ ꓗꓪˍ ꓟꓲ ꓧꓳꓹ ꓡꓯꓽ ꓘꓳ꓿ ꓠꓬꓲ ꓘꓶꓻ ꓕꓲ ꓘꓶꓻ ꓠꓬ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓠ ꓗꓹ꓿ ꓠꓲꓹ ꓟ ꓙꓬ ꓢꓴ ꓠꓲꓹ ꓟ ꓗꓹ ꓟ ꓛꓵꓽ ꓢꓴ ꓙꓳ ꓖꓳ ꓔ ꓪꓴꓸ ꓢꓯꓼ ꓖꓶ ꓡꓯꓽ ꓘꓳ꓿ ꓢ ꓘꓶꓻ ꓕꓲ ꓘꓶꓻ ꓠꓬ ꓕꓲ ꓟ ꓛꓳꓽ ꓕꓲ ꓟ ꓶꓻ ꓟꓯꓻ ꓙ ꓡꓯꓽ ꓘꓳ ꓐꓰ ꓣꓳ ꓕꓱ ꓡꓱ ꓐꓯ ꓖꓶ ꓡ ꓟ ꓠꓽ ꓣꓳ ꓕꓲ ꓠꓬꓲ ꓡꓰ ꓕꓲ ꓠꓬꓲ ꓬꓰ ꓓꓴ ꓟꓲꓽ ꓥꓳ꓿ ꓕꓲ ꓠꓬꓲ ꓟꓽ ꓥ ꓠꓬ ꓕꓲ ꓠꓬꓲ ꓔꓳꓹ ꓜꓳꓽ ꓡ ꓥꓳ꓿ ꓕꓲ ꓠꓬꓲ ꓟꓽ ꓥ ꓕꓲ ꓠꓬꓲ ꓣꓳ ꓑ ꓙꓽ ꓡ ꓥꓳ꓿ ꓡꓯꓼ ꓫꓵ ꓣꓱꓽ ꓙ ꓡꓯꓽ ꓘꓳ ꓢꓲ ꓪꓴ-ꓢ ꓕꓳ ꓪ ꓔꓯ ꓬꓰ ꓐꓰ ꓡꓰ ꓝꓲ ꓡꓯ ꓐꓰ ꓟꓸ ꓟꓲ ꓗꓪ ꓐꓰ ꓢꓯꓼ ꓖꓶ ꓓꓴ ꓗꓪ ꓛꓲ ꓥꓳ꓿ ꓪꓽ ꓘꓴˍ ꓥꓳ꓿ ꓐꓹ ꓐ ꓪꓴ-ꓢ ꓠꓱ ꓐꓯ ꓘꓶ ꓢꓳ ꓣꓴ ꓗꓷ ꓟ ꓕꓽ ꓟꓲ ꓡꓲ ꓝꓲ ꓥꓪ ꓠꓴꓽ ꓟꓲ ꓠꓯ ꓗꓪ ꓢꓯꓸ ꓔꓬ ꓕꓯ ꓕꓲ ꓟ ꓛꓳꓽ ꓕꓲ ꓟ ꓠꓲꓹ ꓠꓵ ꓫꓱꓸ ꓤ ꓣꓱꓽ ꓙ ꓡꓯꓽ ꓘꓳ ꓠꓹ ꓟ ꓠꓬ ꓠꓴ ꓕꓳ ꓪ ꓔꓯ ꓬꓰ ꓐꓲ ꓡꓰˍ ꓟ ꓥ ꓡꓳ ꓐꓯ ꓠꓬ ꓘꓶꓸ ꓗꓹ ꓛꓲ ꓪ꓿ ꓡꓯꓼ ꓫꓵ ꓠꓴ ꓕꓳ ꓪ ꓔꓯ ꓥꓪ ꓠꓴꓽ ꓬꓰ ꓟꓽ ꓐꓲ ꓡꓰˍ ꓟ ꓟꓬꓹ ꓑꓶꓸ ꓙꓳˍ ꓬꓰ ꓐꓲ ꓡꓰ ꓠꓹ ꓟ ꓥꓪ ꓠꓴꓽ ꓟꓲ ꓠꓯ ꓗꓪ ꓢꓯꓸ ꓔꓬ ꓕꓯ ꓕꓲ ꓟ ꓛꓳꓽ ꓕꓲ ꓟ ꓣꓱꓽ ꓙ ꓠꓲꓹ ꓠꓵ ꓫꓱꓸ ꓤ ꓙꓽ ꓗꓴ ꓧꓳꓹ ꓡꓯꓽ ꓘꓳˍ ꓟ ꓠꓲꓹ ꓟ ꓥꓪ ꓠꓴꓽ ꓕꓲ ꓡꓱꓸ ꓕꓲ ꓠꓯꓸꓼ ꓗꓪ ꓙꓳ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿